ꓮꓽ ꓙꓵ ꓢꓴ ꓢꓲ ꓒꓽ ꓠꓯꓸ ꓗꓪ ꓧꓪ ꓧꓪ꓿ ꓟꓲ ꓟꓲ ꓠꓽ ꓠꓲ ꓮ ꓡꓲ ꓫꓵꓽ ꓟꓸ ꓟꓲ ꓚ ꓡ ꓥ ꓢꓲ ꓐꓯ ꓢꓴ ꓡꓰ ꓢꓯꓸ ꓢ ꓔ ꓐꓷˍ ꓥꓳ ꓟꓽ ꓥ꓿ ꓪꓴꓸ ꓡꓰ ꓠꓬꓲ ꓕꓲ ꓕꓲ ꓦ ꓟ ꓠꓽ ꓠꓲ ꓡꓲ ꓦ ꓟ ꓬꓲ ꓪꓴꓸ ꓕꓲ ꓠꓽ ꓟ ꓥꓳ ꓟꓽ ꓥ꓿ ꓮ ꓕꓯ ꓙꓲ-ꓢꓴ ꓬꓲ ꓘꓴ ꓜꓲ ꓞꓳ ꓐꓴ ꓠꓽ ꓠꓲ ꓕꓲ ꓖ ꓡꓰ ꓕꓲ ꓖ ꓗꓪ ꓬꓰ-ꓢꓴ ꓢꓯꓸ ꓬꓲꓼ ꓡ ꓟ ꓔꓯ ꓚꓵꓸ ꓟꓶ ꓓꓴ ꓑꓯꓹ ꓬꓰˍ ꓟ ꓦ ꓐ ꓕꓲ ꓟ ꓥꓳ ꓟꓽ ꓥ꓿ ꓟꓽ ꓑꓶꓸ ꓓꓴ ꓠꓲ ꓬꓲ ꓪꓴꓸ ꓕꓲ ꓠꓽ ꓟ ꓗꓪ ꓟꓽ ꓥꓳ ꓡꓳꓸ ꓔ ꓟ ꓗꓪ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓠꓹ ꓟ ꓬꓲ ꓙꓵꓹ ꓕꓲ ꓟ ꓘꓳ ꓣꓴ ꓟꓽ ꓥ ꓑꓶꓸ ꓓꓴ ꓟꓽ ꓥ꓿ ꓪꓴ-ꓢ ꓔꓯ ꓮꓽ ꓘꓶꓸ ꓫꓸ ꓟꓳ ꓪ꓿ ꓙꓲꓻ ꓐꓱ ꓖꓶ ꓡ ꓢꓴ ꓔꓯ ꓟꓲ ꓮꓽ ꓘꓶꓸ ꓫꓸ ꓟꓳ ꓐꓯ ꓠꓲꓹ ꓫꓸ ꓡꓳ꓿ ꓡꓰ ꓠꓲ ꓟꓲ ꓟꓲ ꓜꓲꓼ ꓛꓲ ꓡ ꓢꓴ ꓮꓽ ꓙꓵ ꓢꓴ ꓔꓯ ꓢꓲ ꓗꓪ ꓥ ꓟꓲ ꓪꓴ-ꓢ ꓢꓲ ꓡꓲ ꓟ ꓟꓶ ꓝꓲ ꓪꓴꓸ ꓔ ꓣꓳ ꓕꓲ ꓣꓳ ꓡꓰ ꓕꓲ ꓣꓳ ꓠꓽ ꓠꓲ ꓢꓲꓽ ꓫꓬ ꓟ ꓦ ꓔꓯ ꓪꓽ ꓪꓴꓽ ꓘꓳꓹ ꓢꓲ ꓠꓲ ꓪꓴꓸ ꓡꓰ ꓪꓴ-ꓢ ꓐꓯ ꓘꓶꓽ ꓥ ꓠꓽ ꓕꓲ ꓗꓪ ꓙꓳ ꓵ ꓓꓰ ꓵ ꓟꓸ ꓓꓴ ꓥ ꓟꓽ ꓥ꓿ ꓟꓸ ꓟꓲ ꓟꓽ ꓒꓶ꓿ ꓪꓴꓸ ꓡꓰ ꓠꓲ ꓣꓳ ꓠꓽ ꓠꓲ ꓢꓲꓽ ꓫꓬ ꓟ ꓦ ꓔꓯ ꓪꓽ ꓪꓴꓽ ꓘꓳꓹ ꓦ ꓔ ꓠꓽ ꓠꓲ ꓮ ꓡꓲ ꓥ ꓟꓲ ꓮꓽ ꓢꓳ ꓡ ꓟ ꓐꓰ ꓡꓽ ꓬꓰ ꓟ ꓟꓽ ꓫꓱ꓿ ꓦ ꓗꓪ ꓡꓰ ꓖꓶ ꓬꓲ ꓫꓵꓼ ꓕꓲ ꓫꓵꓽ ꓠꓽ ꓠꓲ ꓬꓲ ꓫꓵꓼ ꓐꓯ ꓕꓽ ꓠꓽ ꓠꓲ ꓪꓴ-ꓢ ꓐꓯ ꓘꓶꓽ ꓠꓽ ꓠꓲ ꓢꓯꓸ ꓞꓹ ꓟ ꓥ ꓟ ꓑꓶꓸ ꓓꓴ ꓠꓲ ꓠꓴ ꓟꓲ ꓫꓵꓻ ꓟꓲ ꓢꓷꓸ ꓔ ꓓꓴ ꓟꓽ ꓥ꓿ ꓬꓲ ꓐꓶꓻ ꓕꓲ ꓓꓯ ꓡꓳ ꓫꓵꓽ ꓟꓽ ꓥ꓿ ꓙꓲ-ꓢꓴ ꓒꓬꓱꓽ ꓑꓶꓻ ꓡꓰ ꓗꓪ ꓛꓲ ꓕꓲ ꓠꓬꓲ ꓡꓰ ꓕꓲ ꓠꓬꓲ ꓣꓳ ꓠꓽ ꓠꓲ ꓔꓷꓹ ꓓꓰ ꓗꓪ ꓔꓷꓹ ꓔꓬ ꓢꓴ ꓙꓲ-ꓢꓴ ꓢꓲ ꓤ ꓐꓴ ꓥ ꓟ ꓑꓶꓸ ꓓꓴ ꓣꓳ ꓕꓲ ꓣꓳ ꓡꓰ ꓕꓲ ꓣꓳ ꓠꓽ ꓠꓲ ꓪꓴ-ꓢ ꓢꓲꓽ ꓫꓬ ꓟ ꓦ ꓔꓯ ꓪꓽ ꓪꓴꓽ ꓘꓳꓹ ꓢꓲ ꓠꓲ ꓣꓳ ꓬꓲ ꓙꓵꓹ ꓕꓲ ꓟ ꓔꓯ ꓮ ꓪꓴꓸ ꓡꓰ ꓗꓳꓸ ꓬꓲ ꓝꓲ ꓓꓴ ꓬꓰ ꓡꓯ ꓐꓯ ꓠꓴ ꓟ ꓥ꓿ ꓪꓴꓸ ꓡꓰ ꓠꓲ ꓟꓸ ꓟꓲ ꓟ ꓠꓽ ꓠꓲ ꓪꓴꓸ ꓡꓰ ꓔꓲ ꓢꓯꓸ ꓬꓲꓼ ꓡ ꓟ ꓟꓸ ꓟꓲ ꓔꓲ ꓪꓴꓸ ꓡꓰ ꓚ ꓓꓴ ꓙꓽ ꓟꓶ ꓥ ꓟꓽ ꓥ꓿ ꓟꓽ ꓑꓶꓸ ꓓꓴ ꓠꓲ ꓮꓽ ꓙꓵ ꓫꓱꓽ ꓓ ꓥ꓿ ꓪꓴꓸ ꓡꓰ ꓠꓲ ꓮ ꓡꓲ ꓣꓴ ꓓꓴ ꓠꓽ ꓮ ꓡꓲ ꓣꓴ ꓓꓴ ꓢꓲ ꓠꓲ ꓪꓴꓸ ꓡꓰ ꓢꓯꓼ ꓖꓶ ꓡꓯꓽ ꓘꓳ ꓓꓴ ꓥꓳ ꓐꓯ ꓓꓴ ꓟ ꓮ ꓡꓲ ꓣꓳ ꓟꓸ ꓟꓲ ꓵ ꓓꓴ ꓬꓳ-ꓦ ꓕꓳ ꓶ 5 ꓕꓱ꓾ ꓬꓳ-ꓦ ꓕꓳ ꓶ 5 ꓕꓱ 25 ꓝꓲ ꓕꓲ ꓗꓪ ꓙꓳ ꓵ ꓠꓲ ꓥꓪ ꓔꓱꓹ ꓔꓱꓹ ꓐꓰ ꓠꓴ ꓪꓽ ꓔꓯ ꓐꓯ ꓖꓶ ꓠꓬꓲ ꓫꓵꓻ ꓢꓴ ꓠꓬ ꓪꓴ-ꓢ ꓬꓲ ꓮ ꓐꓲ ꓢꓯꓼ ꓑ ꓙꓽˍ ꓟ ꓬꓲ ꓙꓵꓹ ꓛꓲ ꓡ ꓥꓳ꓿ ꓮ ꓟꓶˍ ꓟꓲ ꓥ ꓡꓳ꓿ ꓬꓲ ꓢꓯꓼ ꓔꓯ ꓑ ꓙꓽ ꓢꓴ ꓠꓬ ꓢꓯꓸ ꓡ ꓥꓳ꓿ ꓥ꓿ ꓮ ꓕꓽ ꓠꓽ ꓠꓲ ꓟꓲ ꓟꓲ ꓠꓽ ꓠꓲ ꓟꓸ ꓟꓲ ꓪꓴꓸ ꓓꓴ ꓠꓽ ꓠꓲ ꓢꓯꓸ ꓬꓲꓼ ꓡ ꓟ ꓠꓬꓲ ꓫꓵꓽ ꓥ꓿ ꓟꓸ ꓟꓲ ꓟꓸ ꓬꓲ ꓝꓲ ꓟꓽ ꓟꓯꓹ ꓥ ꓟ ꓑꓶꓸ ꓓꓴ ꓪꓴꓸ ꓡꓰ ꓕꓲ ꓟ ꓵ ꓠꓲ ꓢꓯꓸ ꓬꓲꓼ ꓡ ꓟ ꓠꓬꓲ ꓫꓵꓽ ꓔꓯ ꓟꓳꓸ ꓡꓰ ꓢꓳ ꓙ ꓡꓯꓽ ꓘꓳ ꓠꓲꓹ ꓫꓵˍ ꓥ꓿ ꓬꓰ-ꓢꓴ ꓢꓯꓸ ꓬꓲꓼ ꓡ ꓟ ꓐꓰ ꓬꓲ ꓢꓯꓼ ꓑ ꓙꓽ ꓢꓴ ꓢꓯꓸ ꓬꓲꓼ ꓡ ꓟ ꓐꓯ ꓢꓲ ꓟ ꓥ ꓠꓬꓲ ꓫꓵꓽ ꓕꓱ ꓡꓰ ꓢꓳ ꓙ ꓡꓯꓽ ꓘꓳ ꓠꓲꓹ ꓫꓵˍ ꓥ꓿ ꓮ ꓕꓽ ꓢꓯꓸ ꓬꓲꓼ ꓡ ꓟ ꓐꓯ ꓕꓽ ꓠꓽ ꓠꓲ ꓫꓵꓻˍ ꓟ ꓟꓽ ꓙꓳˍ ꓠꓬ ꓢꓯꓸ ꓬꓲꓼ ꓡ ꓟ ꓟꓽ ꓙꓳ꓿ ꓪꓴꓸ ꓡꓰ ꓠꓬꓲ ꓫꓵꓻˍ ꓟ ꓙꓳ ꓫꓵꓽ꓾ ꓫꓵꓻˍ ꓟ ꓙꓳˍ ꓟ ꓑꓶꓸ ꓓꓴ ꓢꓯꓸ ꓬꓲꓼ ꓡ ꓟ ꓙꓳ ꓠ ꓗꓷ ꓡꓱ ꓫꓵꓽ ꓥ꓿ ꓮ ꓕꓯ ꓫꓵꓻ ꓟ ꓠꓽ ꓠꓲ ꓮ ꓗꓪ ꓙꓳ ꓙꓳ ꓡ ꓥ ꓟꓽ ꓥ꓿ ꓣꓳ ꓡꓰ ꓓꓴꓽ ꓙꓽ ꓠꓬꓲ ꓓꓴ ꓙꓳ꓿ ꓮ ꓕꓯ ꓫꓵꓻ ꓟ ꓕꓱ ꓟ ꓠꓽ ꓠꓲ ꓮ ꓗꓪ ꓙꓳ ꓙꓳ ꓡ ꓥ ꓐꓯ ꓕꓯ ꓬꓲ ꓚꓰ ꓪꓴꓸ ꓗꓪ ꓡꓽ ꓖꓰ ꓡꓯ꓿ ꓬꓲ ꓚꓰ ꓪꓴꓸ ꓕꓳ ꓗꓪ ꓠꓬꓲ ꓕꓱ 17 ꓝꓲꓸ ꓗꓪ ꓪꓴꓸ ꓡꓰ ꓐꓯ꓿ ꓪꓴ-ꓢ ꓡꓰ ꓙꓳˍ ꓟ ꓙꓲꓽ ꓔꓯ ꓚꓰꓼ ꓓꓳ ꓕꓯ ꓬꓲ ꓓꓰꓽ ꓐꓱ ꓗꓪ ꓮꓸ ꓓꓯ ꓙꓳˍ ꓟ ꓙꓲꓽ ꓔꓯ ꓙꓵꓽ ꓢꓴ ꓬꓰ ꓠꓹ ꓟ ꓡꓳꓸ ꓢꓴ ꓬꓰ ꓠꓹ ꓟ ꓮꓸ ꓓꓯ ꓔꓯ ꓚꓰꓼ ꓐꓷˍ꓿ ꓬꓲ ꓒꓬꓱꓽ ꓔꓯ ꓔꓯ ꓢꓲ ꓕꓲ ꓡꓰ ꓚꓰꓼ ꓐꓷ ꓟꓽ ꓥ꓿ ꓬꓲ ꓚꓰ ꓪꓴꓸ ꓕꓳ ꓠꓬꓲ ꓕꓱ 17 ꓠꓬꓲ ꓕꓱ ꓗꓪ ꓪꓴꓸ ꓡꓰ ꓠꓬꓲ ꓕꓽ ꓡꓳꓸ ꓟꓳˍ ꓟꓽ ꓥ꓿ ꓪꓴꓸ ꓡꓰ ꓠꓬꓲ ꓟꓽ ꓠꓬꓲ ꓪ꓿ ꓪꓴꓸ ꓡꓰ ꓠꓬꓲ ꓮꓸ ꓓꓯ ꓔꓯ ꓮ ꓡꓲ ꓐꓯ ꓖꓶ ꓔ ꓥ ꓐꓯ ꓕꓽ ꓐꓱ ꓔꓱꓹ ꓦꓲ ꓗꓪ ꓐꓱ ꓔꓱꓹ ꓫꓵ ꓗꓪ ꓢꓲꓹ ꓜꓲ ꓢꓯꓼ ꓟꓬ ꓢꓲꓹ ꓜꓲ ꓐꓰ ꓢꓷꓸ ꓠꓲꓹ ꓢꓲꓹ ꓜꓲ ꓕꓲ ꓙꓳ ꓬꓰ ꓐꓴ꓿ ꓙꓲˍ ꓟ ꓐꓰ ꓟꓽ ꓙꓲˍ ꓟ ꓔꓯ ꓒꓯꓼ ꓗꓴˍ ꓟ ꓢꓷꓸ ꓠꓲꓹ ꓢꓲꓹ ꓜꓲ꓿ ꓪꓴꓸ ꓔꓯ ꓕꓽ ꓜꓽ ꓢꓯꓼ ꓟꓬ ꓢꓲꓹ ꓜꓲ ꓟ ꓢꓷꓸ ꓢꓶꓽ ꓟ ꓕꓽ ꓜꓽ ꓠꓽ ꓟꓽ ꓐꓯ ꓦ ꓢꓷꓸ ꓠꓲꓹ ꓢꓲꓹ ꓜꓲ ꓗꓪ ꓟ ꓬꓲ ꓢꓶꓽ ꓟ ꓠꓴ ꓕꓽ ꓜꓽ ꓜꓽ ꓠꓬ ꓫꓵꓻ ꓥꓳ ꓕꓱ ꓡꓱ ꓐꓯ ꓔ ꓐꓷˍ꓿ ꓪꓴꓸ ꓔꓯ ꓪꓴꓸ ꓡꓰ ꓐꓯ ꓦꓴ ꓛꓬ ꓐꓷˍ꓿ ꓪꓴꓸ ꓔꓯ ꓬꓲ ꓕꓲ ꓟ ꓔꓴˍ ꓔꓬ ꓟ ꓑꓶꓸ ꓓꓴ ꓪꓴ-ꓢ ꓖꓶ ꓠꓲ ꓬꓲ ꓐꓱ ꓶ ꓬꓲ ꓔꓯ ꓟꓶ ꓡꓲꓽ ꓡꓰ ꓝꓲ ꓢꓲ ꓣꓳ ꓟꓸ ꓟꓲ ꓗꓪ ꓟꓯꓹ ꓑ ꓙꓽ ꓖꓳ ꓟꓽ ꓥ꓿ ꓬꓲ ꓟꓸ ꓟꓲ ꓠꓽ ꓠꓲ ꓗꓳ ꓐꓳ ꓔ ꓐꓳ ꓡꓰ ꓧꓹ ꓣꓴ ꓕꓽ ꓠꓽ ꓠꓲ ꓪꓴꓸ ꓕꓲ ꓝꓲꓸˍ ꓟ ꓠꓯ ꓖꓶ ꓪꓴꓸ ꓡꓰ ꓬꓲ ꓙꓵꓻ ꓪꓴꓸ ꓡꓰ ꓙꓳˍ ꓪꓴꓸ ꓡꓰ ꓖꓶ ꓪꓴꓸ ꓡꓰ ꓕꓽ ꓐꓯ ꓠꓬꓲ ꓡꓯ꓿ ꓤ ꓟꓶ ꓤ ꓕꓲ ꓣꓳ ꓚꓰꓼ ꓖꓶ ꓐꓷˍ ꓟꓽ ꓥ꓿ ꓥꓪ ꓔꓯ ꓠꓽ ꓠꓲ ꓤ ꓟꓶ ꓤ ꓠꓽ ꓠꓲ ꓐꓱ ꓗꓪ ꓔꓱꓹ ꓫꓵꓽ ꓠꓬꓲ ꓕꓯ ꓬꓲ ꓮꓽ ꓘꓶꓸ ꓪꓽ ꓧꓪ ꓢꓴ ꓟ ꓠꓲ ꓩꓴ ꓟ ꓠꓯꓸꓼ ꓗꓪ ꓢ ꓓꓯ ꓓꓴꓽ ꓡꓰ ꓢꓲ ꓜꓻ ꓠꓬꓲ ꓡ ꓕꓯ ꓜꓻ ꓗꓷꓳ ꓟꓽ ꓥ꓿ ꓮꓸ ꓓꓯ ꓖꓶ ꓜꓻ ꓗꓷ ꓪ꓿ ꓪꓴꓸ ꓡꓰ ꓠꓬꓲ ꓤ ꓕꓲ ꓠꓬꓲ ꓗꓪ ꓠꓬ ꓫꓵꓻ ꓥꓳ ꓐꓯˍ ꓟ ꓑꓶꓸ ꓓꓴ ꓠꓲ ꓫꓵꓻ ꓠ ꓗꓷ ꓡꓰꓳ ꓟꓽ ꓥ꓿ ꓪꓴꓸ ꓡꓰ ꓠꓬꓲ ꓫꓵꓻ ꓥ ꓐꓯ ꓓꓴ ꓟ ꓠꓽ ꓠꓲ ꓪꓴ-ꓢ ꓐꓯ ꓘꓶꓽ ꓗꓪ ꓙꓳ ꓠꓽ ꓠꓲ ꓚꓰꓼ ꓢꓴ ꓪꓴ-ꓢ ꓐꓰ ꓧꓹ ꓬꓰꓳ꓿ ꓙꓻ ꓡꓯꓽ ꓘꓳ ꓟꓽ ꓠꓺꓳ꓿ ꓫꓵꓻ ꓥ ꓟꓲ ꓟꓸ ꓟꓲ ꓟꓴꓽ ꓛꓬꓽ ꓟꓴꓽ ꓗꓪ ꓖꓰ ꓠ ꓔ꓿ ꓪꓴꓸ ꓡꓰ ꓠꓬꓲ ꓪꓴ-ꓢ ꓐꓰ ꓧꓹ ꓬꓰꓳ ꓟꓽ ꓥ꓿ ꓤ ꓕꓲ ꓠꓬꓲ ꓗꓪ ꓐꓰ ꓪꓴ-ꓢ ꓐꓰ ꓙꓻ ꓡꓯꓽ ꓘꓳ ꓟꓽ ꓠ ꓡꓰ ꓪ꓿ ꓫꓵꓻ ꓟ ꓠꓬ ꓮꓸ ꓓꓯ ꓗꓪ ꓐꓰ ꓓꓳ ꓡ ꓪ꓿ ꓕꓱ ꓡꓱ ꓟꓳꓻ꓿ ꓪꓴꓸ ꓡꓰ ꓠꓬꓲ ꓫꓵꓻ ꓟ ꓠꓬ ꓮꓸ ꓓꓯ ꓗꓪ ꓐꓰ ꓡꓻ ꓟ ꓥ ꓢꓲ ꓢꓯꓸ ꓡ ꓟ ꓕꓱ ꓟ ꓠꓽ ꓠꓲ ꓬꓰ-ꓢꓴ ꓗꓪ ꓐꓰ ꓥ ꓕꓱ ꓡꓱ ꓐꓯˍ꓿ ꓕꓲ ꓘꓳ ꓡꓱ ꓕꓴ 15 ꓕꓱ 21 22 ꓗꓪ ꓣꓳ ꓵ ꓠꓬꓹ ꓕꓯ ꓕꓱ ꓡꓱ ꓡꓳꓸ ꓟꓳˍ꓿ ꓪꓴꓸ ꓡꓰ ꓠꓬꓲ ꓫꓵꓻ ꓟ ꓕꓱ ꓟ ꓠꓽ ꓟꓶ ꓛꓲ ꓙꓵꓽ ꓗꓷ ꓡ ꓪ ꓐꓯ ꓓꓽ ꓕꓲ ꓜꓶꓻ ꓗꓸ ꓠꓯꓸ ꓕꓲ ꓜꓶꓻ ꓬꓰ-ꓢꓴ ꓦꓬꓼ ꓠꓬꓲ ꓗꓪ ꓛꓲ ꓙꓵꓽ ꓗꓷ ꓡꓳ꓿ ꓬꓰ-ꓢꓴ ꓔꓯ ꓙꓻ ꓡꓯꓽ ꓘꓳ ꓕꓯ ꓫꓵꓽ ꓓꓳ ꓢꓲ ꓟꓽ ꓥ ꓠꓬ ꓪꓴ-ꓢ ꓐꓰ ꓙꓻ ꓡꓯꓽ ꓘꓳ ꓟꓽ ꓠ ꓟ ꓕꓱ ꓡꓱ ꓙꓳ ꓗꓷꓳ꓿ ꓖꓳ ꓡꓱ ꓥ ꓟꓲ ꓮ ꓡꓲ ꓐꓯˍ ꓡ ꓐꓯ ꓠꓬ ꓫꓵꓽ ꓓꓳ ꓢꓲ ꓙꓻ ꓡꓯꓽ ꓘꓳˍ ꓟ ꓕꓱ ꓟ ꓠꓽ ꓠꓲ ꓔꓲ ꓘꓳꓼˍ ꓓꓰ ꓝꓴꓲ ꓣꓳ ꓥ ꓟꓲ ꓔꓲ ꓘꓳꓼˍ ꓓꓰ ꓔꓲ ꓘꓳꓼ ꓟꓽ ꓥ ꓠꓬ ꓣꓱꓽ ꓟꓽ ꓬꓳ꓿ ꓔꓲ ꓘꓳꓼ ꓠꓬ ꓟꓶꓽ ꓣꓳ ꓔꓲ ꓘꓳꓼ ꓗꓸ ꓠꓯꓸ ꓠꓬ ꓪꓴꓸ ꓡꓰ ꓠꓬꓲ ꓟꓽ ꓥ ꓪ ꓡꓰ ꓓꓰ ꓠꓴ ꓝꓴꓲ ꓣꓱꓽ ꓦ ꓓꓴ ꓟ ꓪꓴꓸ ꓡꓰ ꓠꓬꓲ ꓔꓲ ꓘꓳꓼ ꓔꓲ ꓘꓳꓼ ꓔꓲ ꓘꓳꓼ ꓔꓲ ꓘꓳꓼ ꓪꓴ-ꓢ ꓐꓰ ꓙꓻ ꓡꓯꓽ ꓘꓳˍ ꓟ ꓕꓲ ꓤꓶꓻ ꓡꓰ ꓕꓲ ꓤꓶꓻ ꓢꓴ ꓙꓶꓽ ꓤ ꓢꓰꓼ ꓢꓲ ꓕꓱ ꓡꓱ ꓙꓻ ꓡꓯꓽ ꓘꓳ ꓡ ꓕꓯ ꓟꓽ ꓐꓲ ꓜꓲꓼ ꓟꓽ ꓪꓴꓽ ꓓꓰ ꓡꓰ ꓪꓴ-ꓢ ꓐꓯ ꓘꓶꓽ ꓗꓪ ꓕꓱ ꓡꓱ ꓐꓯˍ꓿ ꓳ ꓟ ꓑꓶꓸ ꓓꓴ ꓠꓲ ꓣꓳ ꓟꓸ ꓟꓲ ꓵ ꓓꓴ ꓦꓲ-ꓐꓬꓱ ꓕꓳ ꓶ 10 ꓕꓱ ꓗꓪ꓾ ꓦꓲ-ꓐꓬꓱ ꓕꓳ ꓶ 10 ꓕꓱ ꓗꓪ ꓕꓱ ꓗꓪ ꓐꓰ ꓵ ꓠꓲ ꓙꓵꓽ ꓗ ꓠꓬ ꓡ ꓠꓹ ꓟ ꓙꓲˍ ꓟ ꓬꓲ ꓫꓵꓽ ꓬꓲ ꓙꓵꓽ ꓬꓲ ꓶꓻ ꓥꓳꓽ ꓡꓰ ꓥ ꓢꓲ ꓬꓲ ꓑꓲꓹ ꓚꓵ ꓖꓳ ꓟ ꓟꓽ ꓥ ꓠꓬ ꓕꓲ ꓘꓳꓼ ꓡꓰ ꓕꓲ ꓘꓳꓼ ꓟꓽ ꓠꓽ ꓠ ꓔꓲ ꓖꓶˍ ꓟ ꓢꓰꓼ ꓔꓲ ꓓꓴ ꓖꓳ ꓡꓱ ꓫꓵꓽ ꓗꓪ ꓐꓰ ꓠꓶꓽ ꓡ ꓢꓴ ꓔꓯ ꓮ ꓡꓲ ꓥ ꓟꓲ ꓜꓳꓽ ꓓꓰ ꓡꓰ ꓝꓲ ꓟꓽ ꓐ ꓡ꓿ ꓮ ꓡꓲ ꓠꓲ ꓪꓴ-ꓢ ꓔꓯ ꓔꓲ ꓖꓶˍ ꓟ ꓖꓳ ꓕꓲ ꓠꓬꓲ ꓗꓪ ꓮꓽ ꓘꓶꓸ ꓙꓶꓽ ꓤ ꓠꓽ ꓠꓲ ꓮꓽ ꓘꓶꓸ ꓢꓰꓼ ꓫꓬꓼ ꓐ ꓟꓽ ꓥ꓿ ꓮ ꓡꓲ ꓠꓲ ꓖꓳ ꓟ ꓮꓸ ꓫꓵ ꓘꓶꓻ ꓡꓶꓽ ꓬꓰ ꓥ ꓐꓯ ꓕꓽ ꓫꓸ ꓤ ꓟꓶ ꓤ ꓢꓴ ꓖꓶ ꓠꓬꓽ ꓐꓷ꓿ ꓮꓽ ꓙꓵ ꓢꓴ ꓠꓬ ꓙꓳ ꓢꓴ ꓓꓰꓽ ꓟꓽ ꓥ꓿ ꓠꓬꓲꓸ ꓟ ꓦꓬꓼ ꓠꓬꓲ ꓗꓪ ꓖꓶ ꓫꓸ ꓢꓴ ꓖꓶ ꓠꓬꓽ ꓙꓳ ꓢꓴ ꓖꓶ ꓠꓬꓽ ꓖꓳ ꓕꓲ ꓠꓬꓲ ꓗꓪ ꓖꓶ ꓖꓳ ꓡꓱ ꓠꓬꓲ ꓫꓵꓽ꓿ ꓮ ꓡꓲ ꓠꓬꓲ ꓫꓸ ꓢꓴ ꓠꓽ ꓙꓶꓽ ꓤ ꓕꓲ ꓘꓹ ꓪ ꓠꓽ ꓟ ꓡꓰ ꓟꓽ ꓢ꓿ ꓕꓲ ꓖ ꓕꓲ ꓧꓪꓹ ꓕꓽ ꓠꓲ ꓙꓶꓽ ꓤ ꓕꓲ ꓘꓹ ꓤ ꓪ ꓢꓲ ꓪꓴ-ꓢ ꓔꓯ ꓝꓴꓲ ꓣꓴˍ ꓠꓹ ꓟ ꓔꓲ ꓒ ꓟꓲꓽ ꓙꓬ ꓗꓪ ꓖꓰ ꓥ ꓟꓲ ꓔꓲ ꓒ ꓐꓴ ꓡꓰ ꓳ ꓠꓴ ꓙꓶꓽ ꓤ ꓕꓱ ꓟ ꓬꓲ ꓚꓳ ꓒꓯꓹ ꓔꓯ ꓠꓹ ꓐ ꓟ ꓪꓴ-ꓢ ꓟꓽ ꓠꓴ ꓡ ꓟ ꓐꓯ ꓕꓽ ꓬꓲ ꓪꓽ ꓚ ꓚꓳ ꓙꓶꓽ ꓤ ꓟ ꓧꓪ ꓠ ꓔꓳ ꓫꓵꓽ ꓪꓴꓽ ꓠ ꓔꓳ ꓫꓵꓽ꓿ ꓳ ꓡꓱ ꓠꓬ ꓮꓽ ꓘꓶꓸ ꓕꓱ ꓡꓱ ꓘꓶꓻ ꓙꓲˍ ꓟ ꓑꓶꓸ ꓓꓴ ꓪꓴ-ꓢ ꓟꓽ ꓠꓲꓹ ꓒꓴ ꓟꓽ ꓐꓲ ꓜꓲꓼ ꓪꓴ-ꓢ ꓡꓰ ꓥꓳ ꓟꓽ ꓐꓯˍ ꓟꓽ ꓥ꓿ ꓙꓳ ꓐꓳ ꓠꓬꓲ ꓕꓽ ꓠꓬꓲ ꓝꓲ ꓗꓪ ꓖꓳ ꓡꓱ ꓥ ꓠꓬ ꓔꓲ ꓖꓶˍ ꓟ ꓠꓬ ꓧꓶꓸ ꓕꓯˍ ꓡꓰ ꓠꓽ ꓗꓷ ꓠ ꓗꓹ ꓡꓳ ꓫꓵꓽ ꓟꓽ ꓥ ꓡ꓿ ꓮ ꓡꓲꓳ ꓐꓯ ꓠꓬ ꓑꓶꓸ ꓓꓴ ꓕꓱ ꓢꓴ ꓐꓴ ꓝꓴꓲ ꓔꓯ ꓕꓲ ꓧꓪꓹ ꓡꓰ ꓫꓬꓻ ꓡꓰ ꓝꓲˍ ꓕꓯ ꓠꓽ ꓝꓴꓲ ꓔꓯ ꓚꓬꓹ ꓟꓽ ꓟꓶ ꓡꓳ ꓫꓵꓽ ꓥ ꓡꓳ꓿ ꓢ ꓝꓲ ꓗꓪ ꓖꓳ ꓡꓱ ꓥ ꓟꓲ ꓕꓲ ꓘꓳꓼ ꓡꓰ ꓕꓲ ꓘꓳꓼ ꓔꓲꓸˍ ꓟ ꓢꓰꓼ ꓔꓲ ꓓꓴ ꓠꓬ ꓝꓴꓲ ꓔꓯ ꓓꓴꓽ ꓙꓽ ꓛꓲ ꓡ ꓓꓴˍ ꓡꓰ ꓥ ꓡꓳ꓿ ꓝꓴꓲ ꓔꓯ ꓓꓴꓽ ꓙꓽ ꓛꓲ ꓡ ꓓꓴˍ ꓡꓰ ꓳ ꓪ ꓝꓴꓲ ꓖꓳ ꓡꓱ ꓬꓰ ꓗꓳ ꓟ ꓪꓽ ꓘꓴ ꓙ ꓡꓯ ꓟ ꓖꓳ ꓕꓽ ꓖꓳ ꓡꓱ ꓞꓳ ꓤ ꓕꓲ ꓣꓳ ꓢꓰꓼ ꓗꓳ ꓟ ꓖꓳ ꓘꓴꓻ ꓖꓳ ꓡꓱ ꓘꓴꓽ ꓗꓳ ꓟ ꓐꓯ ꓠꓴ ꓟ ꓖꓳ ꓗꓪ ꓟꓽ ꓙꓲˍ ꓟ ꓖꓳ ꓡꓱ ꓬꓰ ꓗꓳ ꓟ ꓐꓯ ꓠꓴ ꓟ ꓝꓴꓲ ꓔꓯ ꓓꓴꓽ ꓙꓽ ꓛꓲ ꓡ ꓓꓴˍ ꓡꓰ ꓥ ꓕꓱ ꓡꓱ ꓐꓯ ꓐꓷˍ ꓟ ꓥ꓿ ꓮ ꓡꓲꓳ ꓐꓯ ꓠꓬ ꓮꓸ ꓠꓬꓲꓽ ꓑꓸ ꓫꓵꓽ ꓐꓰ ꓮꓸ ꓛꓵꓼ ꓫꓵꓽ ꓡꓰ ꓝꓴꓲ ꓔꓯ ꓣꓴ ꓦ ꓗꓷ ꓟꓽ ꓐ ꓡ꓿ ꓥꓪ ꓝꓲ ꓗꓪ ꓖꓳ ꓡꓱ ꓠꓬꓲ ꓙꓲ-ꓢꓴ ꓟꓲ ꓠꓯ ꓗꓪ ꓓꓴꓽ ꓡ ꓕꓯ ꓬꓲ ꓡꓰ ꓢꓰꓼ ꓔꓲ ꓓꓴˍ ꓐꓰ ꓔꓲ ꓓꓴ ꓔꓯ ꓠꓴ ꓟꓽ ꓠꓴ ꓠꓬꓲ ꓠꓴ ꓡꓰ ꓥꓪ ꓐꓱ ꓶ ꓗꓳꓸ ꓓꓱꓽ ꓕꓲ ꓟ ꓙꓽ ꓖꓶ ꓗꓷꓳ꓿ ꓕꓲ ꓟꓳꓻ ꓡꓱꓸꓼ ꓛꓴ ꓔꓲ ꓓꓴˍ ꓐꓰ ꓝꓴꓲ ꓑꓶꓸ ꓓꓴ ꓔꓲ ꓓꓴ ꓔꓯ ꓠꓴ ꓟꓽ ꓠꓲꓹ ꓒꓴ꓿ ꓖꓳ ꓕꓯ ꓥꓪ ꓡꓰ ꓕꓳ ꓶ ꓡꓲ ꓗꓪ ꓠꓬ ꓥꓪ ꓔꓯ ꓖꓴ ꓢꓲ ꓕꓱ ꓡꓱ ꓐꓳ ꓔ ꓡꓳ꓿ ꓪꓴ-ꓢꓺꓳ꓾ ꓠꓬꓲ ꓠꓹ ꓠꓴ ꓠꓲꓹ ꓡꓶꓽ ꓛꓲ ꓬꓰ ꓠꓹ ꓟ ꓥꓪ ꓛꓲ ꓡꓺꓳ ꓐꓯˍ ꓡꓳ꓿ ꓮ ꓡꓲ ꓠꓲ ꓟꓽ ꓠꓲꓹ ꓠꓴ ꓟ ꓑꓶꓸ ꓓꓴ ꓠꓲ ꓢꓲ ꓒꓽ ꓬꓰ-ꓢꓴ ꓟꓲ ꓠꓯ ꓗꓪ ꓡ ꓢꓲ ꓝꓴꓲ ꓪꓽ ꓩꓴ ꓐꓶ ꓙ ꓠꓹ ꓟ ꓬꓲ ꓪꓴꓸ ꓮꓸ ꓓꓯꓽ ꓗꓪ ꓐꓰˍ ꓡꓰ ꓮ ꓣꓳ ꓢꓰꓼ ꓢꓲ ꓮꓸ ꓓꓯꓽ ꓢꓲ ꓬꓲ ꓪꓽ ꓮꓽ ꓤ ꓟꓶ ꓤ ꓔꓯ ꓖꓶ ꓖꓪ ꓟ ꓟꓽ ꓥ꓿ ꓕꓱ ꓡꓱ ꓬꓰ ꓗꓷ ꓕꓲ ꓫꓵꓽ ꓗꓸ ꓠꓯꓸ ꓕꓲ ꓫꓵꓽ ꓔꓯ ꓐꓬꓱꓽ ꓗꓪ ꓙꓳ ꓮꓽ ꓟꓯꓹ ꓕꓱ ꓡꓱ ꓬꓰ ꓗꓷ ꓡ ꓪ꓿ ꓳ ꓡꓯ ꓦꓬꓼ ꓠꓬꓲ ꓙꓵꓻ ꓛꓲ ꓡ ꓕꓯ ꓬꓰ-ꓢꓴ ꓔꓯ ꓛꓲ ꓡꓳ ꓟꓽ ꓥ꓿ ꓮ ꓡꓲ ꓔ ꓠꓲ ꓥ ꓐꓯ ꓕꓽ ꓟꓽ ꓐꓲ ꓜꓲ ꓟꓽ ꓜꓳꓽ ꓓꓰ ꓡꓰ ꓕꓲ ꓘꓳꓼ ꓡꓰ ꓕꓲ ꓘꓳꓼ ꓛꓴ ꓔꓲꓸˍ ꓟ ꓖꓶ ꓝꓴꓲ ꓬꓰˍ ꓟ ꓖꓶ ꓟꓽ ꓢ ꓟ ꓑꓶꓸ ꓓꓴ ꓕꓲ ꓧꓪꓹ ꓡꓰ ꓫꓬꓻ ꓡꓰ ꓠꓹ ꓟ ꓣꓳ ꓔꓯ ꓖꓳ ꓡꓱ ꓬꓰ ꓖꓶ ꓡꓳ꓿ ꓮ ꓡꓲ ꓠꓲ ꓟꓴꓽ ꓖꓪ ꓕꓳ ꓶ ꓗꓪ ꓥ ꓟꓲ ꓡꓲ ꓢꓴ ꓕꓱ ꓗꓪ ꓕꓱ ꓡꓱ ꓐꓳ ꓔ ꓥ꓿ ꓳ ꓕꓯ ꓬꓲ ꓝꓲꓸ ꓛꓲ ꓡ ꓕꓯ ꓣꓳ ꓐꓱ ꓶ ꓬꓰ-ꓢꓴ ꓟ-ꓡꓲ ꓗꓳ ꓓꓱꓽ ꓗꓪ ꓐꓰ ꓡꓻ ꓢꓲ ꓣꓳ ꓐꓱ ꓶ ꓟꓲꓽ ꓓꓽ ꓟ ꓬꓰ ꓠꓹ ꓟ ꓞꓳ ꓤ ꓒꓬꓱꓼ ꓡ ꓠꓴ ꓟ ꓥꓳ꓿ ꓬꓰ-ꓢꓴ ꓠꓽ ꓠꓲ ꓥꓪ ꓠꓴ ꓕꓲ ꓠꓹ ꓔ ꓓꓳ ꓡꓰ ꓓꓴꓽ ꓙ ꓟꓽ ꓥ꓿ ꓳ ꓬꓲ ꓪꓽ ꓔꓯ ꓠꓹ ꓬꓲ ꓪꓽ ꓠꓬꓲ ꓡ ꓕꓽ ꓖꓶ ꓮꓽ ꓘꓶꓸ ꓐꓯ ꓟꓽ ꓗꓴꓸ ꓔ꓿ ꓠꓴ ꓪꓽ ꓪꓴ-ꓢ ꓠꓽ ꓠꓲ ꓟ-ꓡꓲ ꓠꓲ ꓦꓵꓻ ꓡ ꓕꓽ ꓢꓲ ꓠꓬꓲ ꓡꓳ ꓫꓬꓼ ꓐꓷˍ ꓕꓲ ꓐꓱ ꓟꓽ ꓥ꓿ ꓳ ꓡꓰ ꓟꓽ ꓥ꓿ ꓬꓰ-ꓢꓴ ꓐꓯ ꓓꓴ ꓕꓱ ꓟ ꓠꓽ ꓠꓲ ꓟꓲ ꓠꓯ ꓗꓪ ꓧꓪꓽ ꓗꓳ ꓓꓱꓽ ꓒꓲꓼ ꓡ ꓒꓬꓱꓼ ꓡ ꓕꓽ ꓬꓰ-ꓢꓴ ꓟꓲ ꓬꓲ ꓟꓸ ꓟꓲ ꓠꓽ ꓠꓲ ꓝꓴꓲ ꓙꓳ ꓢꓴ ꓔꓯ ꓫꓴꓹ ꓣꓴ ꓠꓹ ꓟ ꓚꓷꓹ ꓙ ꓠꓹ ꓚꓷꓹ ꓙ ꓢꓴ ꓕꓱ ꓡꓱ ꓐꓯˍ ꓟ ꓢꓲ ꓥ ꓟꓽ ꓥ꓿ ꓳ ꓡꓱ ꓠꓬꓲ ꓬꓳ-ꓦ ꓕꓳ ꓶ 1 ꓕꓱ 1 ꓝꓲꓸ ꓗꓪ ꓐꓰ ꓡꓳꓸ ꓠꓬꓹ ꓕꓯ ꓬꓲ ꓚꓰ ꓬꓲ ꓪꓴꓸ ꓕꓯ ꓐꓯ ꓘꓶꓽ ꓙꓳˍ ꓡꓳ ꓕꓲ ꓐꓯˍ꓿ ꓐꓯ ꓘꓶꓽ ꓠꓽ ꓠꓲ ꓪꓴ-ꓢ ꓐꓰ ꓕꓲ ꓪꓺꓼ ꓙꓳ ꓢꓲ ꓙꓳˍ ꓟ ꓮꓽ ꓙꓵ ꓠꓽ ꓠꓲ ꓐꓯ ꓘꓶꓽ ꓡꓰ ꓚꓰꓼ ꓦꓴ ꓫꓵꓽ ꓥ ꓐꓯˍ꓿ ꓳ ꓡꓱ ꓠꓬꓲ ꓬꓰ-ꓢꓴ ꓠꓽ ꓠꓲ ꓪꓴ-ꓢ ꓥꓳ ꓫꓵꓽ ꓙꓳˍ ꓟ ꓥ ꓕ ꓑꓳꓸ ꓔꓲ ꓚꓰꓼ ꓢꓴ ꓥꓳ ꓫꓵꓽ꓿ ꓳ ꓡꓱ ꓖꓶ ꓧꓪꓽ ꓗꓳ ꓓꓱꓽ ꓟ ꓟꓽ ꓒꓬꓱꓼ ꓡ ꓕꓽ ꓣꓳ ꓔꓯ ꓫꓵꓻ ꓙ ꓟꓽ ꓠ꓿ ꓳ ꓡꓱ ꓠꓬꓲ ꓣꓳ ꓫꓸ ꓙꓵˍ ꓟ ꓮ ꓡꓲ ꓥ ꓟ ꓣꓳ ꓔꓯ ꓬꓰ ꓙ ꓠꓹ ꓟ ꓕꓳ ꓕꓲ ꓕꓳ ꓠꓷꓼ ꓞꓳ ꓤ ꓒꓬꓱꓼ ꓡ ꓢꓲ ꓣꓳ ꓦꓬꓼ ꓟꓶˍ ꓟ ꓣꓳ ꓠꓹ ꓟ ꓣꓳ ꓟꓶ ꓙꓲˍ ꓟ ꓣꓳ ꓡꓰ ꓢꓴ ꓡꓰ ꓘꓶꓻ ꓙꓲˍ ꓕꓯ ꓠꓲꓹ ꓟ ꓠꓹ ꓟ ꓠꓲꓹ ꓟ ꓫꓸ ꓗꓴˍ ꓟ ꓮꓽ ꓙꓵ ꓬꓲ ꓢꓳ ꓟꓶ ꓗꓷ ꓢꓲ ꓠꓲ ꓬꓲ ꓡꓰ ꓣꓳ ꓔꓯ ꓚꓬꓴ ꓙ ꓡꓳ ꓫꓵꓽ ꓥ ꓕꓲ ꓐꓯˍ꓿ ꓳ ꓡꓱ ꓠꓬꓲ ꓬꓲ-ꓢ-ꓬꓴ ꓕꓳ ꓶ 53 ꓕꓱ 4 ꓝꓲꓸ 6 ꓝꓲꓸ ꓗꓪ ꓣꓳ ꓡꓳꓸ ꓠꓬꓹ ꓕꓯ ꓖꓳ ꓗꓪ ꓟꓷꓽ ꓠꓷꓹ ꓝꓸ ꓘꓶꓽ ꓔꓯ ꓡꓳꓸ ꓠꓬꓹ ꓕꓯ ꓬꓲ ꓔꓯ ꓓꓶꓽ ꓐꓴ ꓙꓲꓽ ꓡꓰˍ ꓟ ꓬꓲ ꓠꓻ ꓜꓲꓽ ꓗꓷˍ ꓟ ꓫꓸ ꓙꓵ ꓗꓷˍ ꓟ ꓥꓴ ꓗꓷˍ ꓟ ꓙꓵꓽ ꓠꓽ ꓠꓲ ꓣꓳ ꓐꓱ ꓶ ꓥ꓿ ꓣꓳ ꓐꓱ ꓶ ꓬꓲ ꓡꓰ ꓬꓲꓻ ꓙꓬ ꓗꓷ ꓫꓵꓽ ꓥ ꓕꓲ ꓐꓯˍ꓿ ꓪꓴꓸ ꓡꓰ ꓠꓬꓲ ꓕꓱ ꓟ ꓠꓽ ꓠꓲ ꓕꓱ ꓡꓱ ꓫꓵꓽ ꓟꓸ ꓟꓲ ꓕꓱ ꓟ ꓠꓽ ꓠꓲ ꓣꓳ ꓟꓲ ꓠꓯ ꓞꓳ ꓤ ꓐꓱ ꓶ ꓬꓳ-ꓦ ꓕꓳ ꓶ 3 ꓕꓱ 16 ꓝꓲꓸ ꓗꓪ ꓐꓯ ꓕꓯ ꓟꓲ ꓠꓯ ꓞꓳ ꓤ ꓔꓯ ꓠꓲꓹ ꓠꓴˍ ꓟ ꓑꓶꓸ ꓓꓴ ꓮꓽ ꓙꓵ ꓢꓴ ꓔꓯ ꓠꓲꓹ ꓠꓴˍ ꓐꓯ ꓫꓵ꓿ ꓬꓲ ꓤ ꓔꓲ ꓖꓶ ꓗꓪ ꓛꓲ ꓕꓲ ꓠꓲꓹ ꓠꓴˍ ꓐꓯ ꓫꓵ꓿ ꓪꓴꓸ ꓡꓰ ꓖꓶ ꓮꓸ ꓕꓲ ꓗꓪ ꓐꓰ ꓡꓻ ꓠꓴ ꓟ ꓠꓽ ꓠꓲ ꓫꓵꓻˍ ꓟ ꓕꓱ ꓟ ꓠꓽ ꓠꓲ ꓠꓴ ꓙꓵꓻ ꓡꓰ ꓟꓽ ꓙꓵꓻ ꓡꓰ ꓞꓳ ꓤ ꓮꓽ ꓙꓵ ꓠꓽ ꓠꓲ ꓫꓵꓻ ꓠ ꓔꓳꓸ ꓫꓵꓽ꓿ ꓫꓵꓻ ꓖꓶ ꓕꓯ ꓠꓽ ꓠꓲ ꓟꓸ ꓟꓲ ꓟꓴꓽ ꓛꓬ ꓟꓴꓽ ꓗꓪ ꓖꓰ ꓠ ꓔ꓿ ꓪꓴꓸ ꓡꓰ ꓖꓶ ꓬꓰ-ꓢꓴ ꓠꓲ ꓬꓰ ꓖꓶ ꓡ ꓓꓴ ꓕꓱ ꓟ ꓠꓽ ꓠꓲ ꓢꓯꓸ ꓚꓱꓹ ꓕꓱ ꓟ ꓬꓰ ꓖꓶ ꓡ ꓓꓴ ꓟ ꓠꓽ ꓠꓲ ꓙꓵꓻ ꓪ ꓫꓵꓽ꓿ ꓟꓽ ꓙꓵꓻ ꓕꓽ ꓠꓽ ꓠꓲ ꓠꓴ ꓡ ꓞꓳ ꓕꓲ ꓣꓳ ꓬꓰ ꓠꓬꓹ ꓔ꓿ ꓬꓲ ꓡꓰ ꓬꓰ ꓖꓶ ꓡ ꓟ ꓔꓯ ꓬꓰ-ꓢꓴ ꓡꓰ ꓬꓰ ꓙꓬ ꓗꓷ ꓟ ꓔꓯ ꓠꓴ ꓟꓽ ꓙꓵꓻ ꓟꓽ ꓘꓴ ꓣꓴˍ ꓠꓬ ꓟꓶ ꓟꓽ ꓓ꓿ ꓠꓲꓹ ꓟ ꓗꓪ ꓙꓳ ꓙꓵꓻ ꓟꓶꓽ ꓡꓶꓹ ꓗꓪ ꓐꓰ ꓬꓲ ꓕꓯꓽ ꓢꓲ ꓡꓰ ꓬꓲ ꓡꓰ ꓖꓶˍ ꓟ ꓢꓯꓼ ꓟꓬ ꓥ ꓠꓬ ꓬꓲ ꓡꓰ ꓟꓯꓻ ꓙꓬ ꓗꓷˍ ꓟ ꓧꓪꓸ ꓡꓰˍ ꓟ ꓕꓱ ꓟ ꓟꓶ ꓫꓵꓽ ꓥ꓿ ꓪꓴꓸ ꓟ ꓑꓶꓸ ꓓꓴ ꓟꓲ ꓟꓲ ꓣꓳ ꓠꓻ ꓓꓴ ꓙꓳˍ ꓕꓯ ꓢꓯꓼ ꓐꓽ ꓓꓴ ꓙꓳˍ ꓕꓯ ꓕꓲ ꓟ ꓛꓳꓽ ꓕꓲ ꓟ ꓪꓽ ꓘꓴ ꓙ ꓡꓯꓽ ꓘꓳˍ ꓟ ꓚꓲ ꓛꓬ ꓥ ꓟꓲ ꓪꓴ-ꓢ ꓔꓯ ꓪꓽ ꓘꓴˍ ꓟ ꓕꓱ ꓡꓱ ꓙꓳˍ ꓟ ꓠ ꓠꓬ ꓬꓰ-ꓢꓴ ꓡꓰ ꓮꓽ ꓙꓵ ꓬꓰ ꓓꓳ ꓡꓰꓳ꓿ ꓬꓰ ꓙꓬ ꓗꓷ ꓟ ꓑꓶꓸ ꓓꓴ ꓠꓲ ꓣꓳ ꓖꓳ ꓟ ꓔꓯ ꓙꓵꓻ ꓢꓲ ꓠꓲ ꓘꓴ ꓣꓴ ꓓꓳ ꓫꓵꓽ ꓢꓲ ꓥ ꓟꓽ ꓥ꓿ ꓪꓴꓸ ꓡꓰ ꓠꓬꓲ ꓕꓱ ꓡꓱ ꓫꓵꓽ ꓟꓸ ꓟꓲ ꓪꓴ-ꓢ ꓐꓯ ꓘꓶ ꓔꓯ ꓟꓽ ꓢꓷꓸ ꓔ ꓓꓲꓽ ꓧꓪ ꓟꓽ ꓐ ꓡ꓿ ꓬꓰ-ꓢꓴ ꓬꓰ ꓓꓳ ꓡꓰꓳ ꓐꓯ ꓖꓶ ꓧꓪ ꓟꓽ ꓐ ꓡ ꓟꓽ ꓥ꓿ ꓪꓴꓸ ꓡꓰ ꓠꓬꓲ ꓙꓵꓻ ꓠꓲꓹ ꓕꓱ ꓟ ꓠꓽ ꓠꓲ ꓓꓴꓽ ꓙꓽ ꓟꓬꓽ ꓟ ꓟꓽ ꓙꓳ꓿ ꓙꓵꓻ ꓡꓳ ꓐꓯ ꓢꓲ ꓮ ꓡꓲ ꓥ ꓢꓶ ꓙꓽ ꓟꓶ ꓔꓯ ꓬ-ꓗꓴ ꓕꓳ ꓗꓪ ꓐꓯ ꓔꓯ ꓬꓲꓻ ꓡꓰ ꓟꓲ ꓓꓶꓽˍ ꓟ ꓡꓰ ꓐꓰ ꓥꓳ꓿ ꓮꓸ ꓫꓵ ꓖꓶ ꓟꓽ ꓒꓬꓱꓼ ꓡ ꓕꓲ ꓐꓯ ꓥ ꓡꓰ꓿ ꓪꓴꓸ ꓡꓰ ꓠꓬꓲ ꓙꓵꓻ ꓠꓲꓹ ꓕꓱ ꓟ ꓠꓽ ꓠꓲ ꓟꓲ ꓚꓲ ꓛꓬ ꓟꓲ ꓠꓯꓸꓼ ꓗꓪ ꓪꓴ-ꓢ ꓡꓰ ꓖꓶ ꓔ ꓟ ꓥꓳ꓿ ꓪꓴꓸ ꓡꓰ ꓠꓬꓲ ꓥꓪ ꓠꓲ ꓠꓴ ꓔꓯ ꓖꓶ ꓖꓶ ꓟꓽ ꓙꓬ ꓟꓽ ꓥ꓿ ꓪꓴꓸ ꓡꓰ ꓠꓬꓲ ꓟꓲ ꓓ ꓟꓲ ꓪꓴ-ꓢ ꓐꓯ ꓘꓶ ꓔꓯ ꓧꓪ ꓟꓲ ꓠꓬꓲ ꓢꓲ ꓠ ꓠꓹ ꓢꓲ ꓣꓳ ꓕꓱ ꓡꓱ ꓫꓵꓽ ꓦ ꓤ ꓓꓴ ꓬꓰ ꓠ ꓔꓳꓸ ꓫꓵꓽ ꓥ ꓪ ꓐꓯ ꓠꓴ ꓟ꓿ ꓪꓴꓸ ꓡꓰ ꓠꓬꓲ ꓔꓯ ꓘꓪ ꓬꓰ-ꓢꓴ ꓠꓽ ꓠꓲ ꓣꓳ ꓐꓱ ꓶ ꓮꓽ ꓙꓵ ꓬꓰ ꓓꓳ ꓡꓰ ꓢꓲ ꓬꓰ ꓓꓳ ꓡꓰꓳ ꓕꓱ ꓡꓱ ꓐꓯ ꓗꓷ ꓫꓵꓽ ꓥꓳ꓿ ꓖꓳ ꓟ ꓑꓶꓸ ꓓꓴ ꓠꓲ ꓣꓳ ꓐꓱ ꓶ ꓢꓯꓸ ꓬꓲꓼ ꓡꓳ꓿ ꓪꓴꓸ ꓡꓰ ꓠꓬꓲ ꓬꓰ-ꓢꓴ ꓢꓯꓸ ꓬꓲꓼ ꓡ ꓟ ꓬꓲ ꓗꓸ ꓚꓵ ꓥ ꓟꓲ ꓮꓽ ꓟꓯꓹ ꓙꓳˍ ꓥ ꓟꓽ ꓥ꓿ ꓣꓳ ꓕꓲ ꓠꓽ ꓡꓰ ꓕꓲ ꓠꓽ ꓗꓪ ꓕꓱ ꓠꓬꓲ ꓦꓬꓼ ꓠꓽ ꓠꓲ ꓢꓯꓸ ꓬꓲꓼ ꓡ ꓟ ꓟꓸ ꓟꓲ ꓡꓰ ꓚ ꓟ ꓑꓶꓸ ꓓꓴ ꓠꓲ ꓮꓽ ꓘꓶꓸ ꓟꓽ ꓐꓯ ꓠꓬꓲ ꓪ꓿ ꓪꓴꓸ ꓡꓰ ꓠꓬꓲ ꓬꓰ-ꓢꓴ ꓣꓳ ꓐꓱ ꓶ ꓚꓵ ꓚꓵ ꓫꓵꓻ ꓙꓬ ꓗꓷ ꓢꓲ ꓠꓲꓹ ꓟ ꓫꓸ ꓩꓴ ꓢꓲ ꓚꓵ ꓬꓲꓼ ꓡꓲ ꓫꓵꓽ ꓝꓮꓲ ꓓꓽ ꓟ ꓓꓳ ꓡ ꓗꓪ ꓛꓲ ꓠꓲꓹ ꓟ ꓫꓸ ꓢꓲ ꓣꓳ ꓐꓱ ꓶ ꓮꓽ ꓘꓶꓸ ꓫꓸ ꓙꓵ ꓗꓷ ꓢꓲ ꓠꓲ ꓡꓯꓼ ꓐꓳ ꓔꓶꓸ ꓓꓴ ꓗꓪ ꓫꓵꓻ ꓙꓬ ꓗꓷꓳ꓿ ꓢ ꓠꓬꓲ ꓗꓪ ꓬꓲ ꓢꓯꓸ ꯌꯦ ꓡꓳ꓿ ꓢꓯꓸ ꯌꯦ ꓡ ꓗꓸ ꓠꓯ ꓮꓽ ꓢꓳ ꓝꓮꓲ ꓣꓳ ꓟꓸ ꓟꓲ ꓗꓳ ꓟ ꓥ꓿ ꓟ-ꓖ-ꓓ-ꓡꓲ ꓢꓴ ꓟ-ꓡꓲ ꓐꓰ ꓟ-ꓡꓲ ꓠꓱꓸ ꓐꓯ ꓕꓲ ꓣꓳ ꓥ ꓟꓲ ꓡꓰ ꓜꓴ ꓗꓪ ꓔꓷꓹ ꓢꓲ ꓛꓳꓽ ꓠꓬꓲ ꓟꓽ ꓙꓳ ꓙꓳ꓿ ꓟꓴꓽ ꓗꓪ ꓝꓲ ꓓꓴ ꓠꓲ ꓟꓸ ꓖꓶ ꓡꓳ ꓙꓳ꓿ ꓔꓯ ꓘꓪ ꓟꓽ ꓔꓬ ꓢꓯꓸ ꓡꓰ ꓙꓰꓳ ꓕꓲ ꓐꓯ ꓟ ꓥ꓿ ꓮ ꓕꓯ ꓝꓲ ꓓꓴ ꓐꓴ ꓔꓯ ꓟꓲ ꓟꓳꓸ ꓖꓶ ꓗꓷꓳ ꓕꓲ ꓐꓯ ꓟ ꓥ꓿ ꓒꓲ-ꓕꓱ ꓔꓯ ꓟꓲ ꓟꓳꓸ ꓖꓶ ꓗꓷꓳ꓿ ꓕꓱ ꓟ ꓠꓽ ꓠꓲ ꓕꓲ ꓘꓳ ꓡꓱ ꓕꓴ ꓕꓳ ꓶ 15 ꓕꓱ 5 ꓝꓲ ꓥ ꓠꓬ ꓪꓴꓸ ꓗꓪ ꓙꓳ ꓐꓳ ꓠꓬꓲ ꓕꓽ ꓮꓽ ꓙꓵ ꓟꓳˍ ꓥ꓿ ꓬꓲ ꓟ ꓪꓴ-ꓢ ꓙ ꓖꓴ ꓗꓪ ꓖꓶ ꓡ ꓞꓳ ꓠꓬꓲ ꓣꓳ ꓔꓯ ꓟꓳꓸ ꓖꓶ ꓗꓷꓳ ꓕꓲ ꓐꓯꓳ꓿ ꓮ ꓡꓲ ꓠꓲ 500 ꓣꓳ ꓔꓯ ꓖꓶ ꓟꓳꓸ ꓖꓶ ꓗꓷꓳ꓿ ꓝꓲ ꓓꓴ ꓒꓳ-ꓡꓳ ꓔꓯ ꓖꓶ ꓟꓳꓸ ꓖꓶ ꓡꓳ ꓕꓲ ꓐꓯ꓿ ꓮ ꓡꓲ ꓠꓲ ꓬꓰ-ꓢꓴ ꓠꓽ ꓠꓲ ꓠꓴ ꓐꓰ ꓥꓪ ꓐꓱ ꓶ ꓚꓵ ꓚꓵ ꓢꓯꓸ ꓬꓲꓼ ꓡꓳ꓿ ꓮ ꓡꓲ ꓠꓲ ꓬꓲ ꓟꓶꓽ ꓗꓪ ꓠꓬ ꓬꓰ-ꓢꓴ ꓟꓴꓽ ꓗꓪ ꓓꓯ ꓙꓰˍ ꓟ ꓠꓬ ꓠꓴ ꓐꓰ ꓥꓪ ꓐꓱ ꓶ ꓔꓬ ꓖꓴ ꓙꓽ ꓖꓶ ꓣꓳ ꓫꓵꓽ ꓥ ꓪ ꓕꓱ ꓡꓱ ꓐꓯ꓿ ꓮ ꓡꓲ ꓠꓲ ꓬꓲ ꓔꓬ ꓖꓴ ꓙꓽ ꓖꓶ ꓓꓳ ꓡꓰ ꓕꓯ ꓣꓴ ꓖꓶ ꓡ ꓓꓴ ꓥꓳ꓿ ꓬꓲ ꓙꓵꓹ ꓕꓲ ꓟꓽ ꓙꓳˍ ꓢꓲꓽ ꓥ꓿ ꓖꓳ ꓟ ꓠꓽ ꓠꓲ ꓟꓽ ꓛꓵ ꓡ ꓢꓲꓽ ꓥ꓿ ꓮ ꓡꓲ ꓠꓬꓲ ꓣꓳ ꓠꓲꓹ ꓘꓪ ꓫꓵ ꓓꓴ ꓣꓳ ꓬꓲ ꓢ ꓢꓯ ꓬꓰ-ꓢꓴ ꓙꓲ-ꓢꓴ ꓔꓯ ꓦ ꓡꓱˍ ꓟ ꓠꓬ ꓕꓱ ꓡꓱ ꓙꓳˍ ꓡꓳ꓿ ꓠꓱꓸ ꓐꓯꓼ ꓦ ꓡꓱ ꓚꓱꓹ ꓗꓪ ꓕꓱ ꓡꓱ ꓟꓽ ꓙꓳˍ ꓟ ꓥ꓿ ꓚꓳ ꓒꓯꓹ ꓐꓴ ꓔꓯ ꓜꓲ ꓡꓯꓽ ꓘꓳ ꓕꓽ ꓖꓶ ꓠꓱꓸ ꓐꓯꓼ ꓦ ꓡꓱ ꓚꓱꓹ ꓗꓪ ꓞꓳ ꓟꓳꓽ ꓐꓯ ꓡꓰ ꓤ ꓠꓴ ꓐꓯ ꓡꓰ ꓦ ꓡꓱ ꓚꓱꓹ ꓗꓪ ꓕꓱ ꓡ ꓕꓽ ꓬꓲ ꓪꓽ ꓔꓯ ꓠꓽ ꓠꓲ ꓕꓱ ꓡꓱ ꓬꓲ ꓢ ꓢꓯ ꓬꓲ ꓚ ꓕꓱ ꓡꓱ ꓟꓽ ꓙꓳ ꓫꓬꓼ ꓐꓷˍ ꓟ ꓥ꓿ ꓪꓴꓸ ꓡꓰ ꓠꓬꓲ ꓫꓵꓻ ꓕꓯ ꓮ ꓡꓲ ꓘꓪ ꓖꓬ ꓡꓰ ꓟꓽ ꓢꓷ ꓕꓲ ꓐꓯ ꓗꓽ ꓔꓳ ꓫꓵꓽ ꓥ ꓠꓬ ꓮ ꓡꓲ ꓐꓯˍ ꓐꓯ ꓕꓽ ꓬꓲ ꓮ ꓟꓶ ꓢꓯꓸ ꓔꓬ ꓕꓽ ꓠꓽ ꓠꓲ ꓬꓲ ꓠꓲ ꓫꓵꓻ ꓟ ꓬꓲ ꓢꓲ ꓠꓲ ꓕꓯ ꓒ ꓕꓲ ꓣꓳ ꓠꓲ ꓐꓯ ꓖꓶ ꓡ ꓟ ꓘꓳ ꓟꓶ ꓞꓳ ꓟꓳꓽ ꓕꓲ ꓣꓳ ꓠꓲ ꓬꓲ ꓫꓵꓻ ꓕꓽ ꓠꓽ ꓠꓲ ꓡ ꓟ ꓒꓳꓹ ꓓꓴ ꓡ ꓙꓳ꓿ ꓪꓴꓸ ꓡꓰ ꓠꓲ ꓡ ꓟ ꓒꓳꓹ ꓓꓴ ꓠꓲ ꓪꓽ ꓟ ꓐꓯ ꓡꓯ ꓐꓯ ꓡꓯ ꓐꓯ ꓡꓯ ꓗꓴ ꓡ ꓬꓲ ꓠꓽ ꓠꓲ ꓟꓴꓽ ꓗꓪ ꓫꓵꓻ ꓐꓰ ꓕꓲ ꓐꓯ ꓗꓽ ꓔꓳ ꓫꓵꓽ ꓬꓲ ꓚꓬꓹ ꓖꓶ ꓟꓽ ꓢꓷ ꓔ ꓟꓸ ꓒꓳꓹ ꓓꓴ ꓕꓲ ꓐꓯ ꓥ ꓐꓰ ꓕꓲ ꓡꓰ ꓐꓯ ꓠꓬꓲ ꓫꓵꓽ꓿ ꓪꓴꓸ ꓡꓰ ꓬꓲ ꓪꓽ ꓠꓲꓸ ꓐꓯ ꓦ ꓡꓱ ꓚꓱꓹ ꓗꓪ ꓠꓽ ꓠꓲ ꓕꓱ ꓡꓱ ꓟꓽ ꓙꓳ꓿ ꓪꓴꓸ ꓡꓰ ꓠꓲ ꓣꓳ ꓦ ꓡꓱ ꓚꓱꓹ ꓗꓪ ꓠꓽ ꓠꓲ ꓮꓽ ꓘꓶꓸ ꓕꓱ ꓡꓱ ꓬꓲ ꓢ ꓢꓯꓼ ꓣꓳ ꓔꓯ ꓕꓱ ꓡꓱ ꓟꓳꓸ ꓖꓶ ꓔ ꓥ ꓟ ꓥ꓿ ꓪꓴꓸ ꓡꓰ ꓠꓲ ꓬꓰ-ꓢꓴ ꓠꓽ ꓠꓲ ꓚꓵ ꓚꓵ ꓢꓯꓸ ꓬꓲꓼ ꓡꓳ꓿ ꓣꓳ ꓟꓲ ꓠꓬꓲ ꓑꓯꓹ ꓬꓰ ꓔꓬ ꓟ ꓖꓶ ꓬꓰ-ꓢꓴ ꓢꓯꓸ ꓬꓲꓼ ꓡ ꓟ ꓕꓱ ꓡꓱ ꓫꓵꓽ ꓙꓳˍ ꓟ ꓑꓶꓸ ꓓꓴ ꓬꓲ ꓔꓯ ꓚꓵꓸ ꓟꓶ ꓓꓴ ꓥꓪ ꓐꓱ ꓶ ꓬꓰ-ꓢꓴ ꓢꓯꓸ ꓬꓲꓼ ꓡꓳ ꓐꓯ ꓠꓴ ꓟ ꓑꓯꓹ ꓗꓪ ꓖꓬ ꓟꓲ ꓕꓱ ꓡꓱ ꓥꓳ꓿ ꓥ ꓠꓬꓲ ꓙꓲˍ ꓟ ꓟꓲꓽ ꓬꓰ ꓔꓬ ꓟꓲ ꓢꓯꓸ ꓬꓲꓼ ꓡ ꓑꓯꓹ ꓗꓪ ꓔ ꓔꓬ ꓟꓲ ꓕꓱ ꓟ ꓑꓶꓸ ꓓꓴ ꓬꓰ ꓔꓬ ꓥꓳ ꓐꓯ ꓓꓴ ꓟ ꓥ ꓪ꓿ ꓪꓴꓸ ꓡꓰ ꓠꓲ ꓝꓮꓲ ꓕꓲ ꓘꓶꓽ ꓗꓪ ꓪꓴꓸ ꓟ ꓠꓽ ꓠꓲꓹ ꓗꓪ ꓕꓲ ꓕꓱ ꓢꓲꓽ ꓢꓲ ꓝꓮꓲ ꓕꓲ ꓘꓶꓽ ꓗꓪ ꓕꓱ ꓡꓱ ꓟ ꓥ꓿ ꓠꓬꓲ ꓘꓶꓽ ꓕꓲ ꓘꓶꓽ ꓗꓪ ꓬꓰ-ꓢꓴ ꓬꓲ ꓢꓯꓼ ꓑ ꓙꓽ ꓢꓴ ꓢꓯꓸ ꓡ ꓟ ꓔꓯ ꓟꓳꓸ ꓪꓴꓸ ꓡꓰ ꓟ ꓥ꓿ ꓕꓲ ꓗꓪ ꓕꓲ ꓘꓶꓽ ꓪꓴꓸ ꓡꓰ ꓐꓯ ꓣꓳ ꓬꓲ ꓠꓬꓲ ꓖꓶ ꓡꓯꓽ ꓘꓳ ꓠꓲꓹ ꓫꓵˍ ꓥ꓿ ꓬꓰ-ꓢꓴ ꓬꓲ ꓢꓯꓼ ꓑ ꓙꓽ ꓕꓯ ꓢꓯꓸ ꓬꓲꓼ ꓡ ꓟ ꓟꓽ ꓥ꓿ ꓕꓱ ꓟ ꓮꓽ ꓘꓶꓸ ꓣꓳ ꓚꓵˍ ꓥ꓿ ꓬꓰ-ꓢꓴ ꓠꓽ ꓠꓲ ꓢꓯꓸ ꓬꓲꓼ ꓡꓳ꓿ ꓠꓴ ꓙꓵꓻ ꓟꓽ ꓙꓵꓻ ꓡꓰ ꓢꓯꓸ ꓬꓲꓼ ꓡꓳ꓿ ꓮ ꓟꓽ ꓢꓯꓸ ꓬꓲꓼ ꓡ ꓓꓳ ꓐꓯ ꓗꓹ ꓠꓬ ꓡꓰ ꓢꓯꓸ ꓬꓲꓼ ꓡꓳ꓿ ꓥ ꓡꓰ ꓬꓲ ꓟꓽ ꓙꓵꓻ ꓟꓽ ꓥ꓿ ꓳ ꓡꓱ ꓠꓬꓲ ꓬꓰ-ꓢꓴ ꓬꓲ ꓢꓯꓼ ꓑ ꓙꓽ ꓢꓴ ꓢꓯꓸ ꓡ ꓟ ꓕꓱ ꓟ ꓠꓽ ꓠꓲ ꓠꓴ ꓠꓽ ꓟꓽ ꓑ ꓙꓽ ꓕꓽ ꓠꓽ ꓟꓽ ꓢꓯꓸ ꓡ ꓟ꓿ ꓖꓳ ꓓꓱ ꓕꓱ ꓟ ꓠꓽ ꓠꓴ ꓮ ꓠꓬ ꓔꓶꓽ ꓙꓳˍ ꓖꓶ ꓠꓲ ꓦ ꓟ ꓫꓵ ꓢ ꓐꓰ ꓫꓵ꓿ ꓮ ꓠꓬ ꓢꓯꓼ ꓕꓴˍ ꓖꓶ ꓟꓲꓽ ꓟ ꓠꓴ ꓙꓲˍ ꓟ ꓟꓬꓽ ꓠꓬ ꓬꓰ ꓡꓰ ꓬꓰ꓿ ꓪꓴ-ꓢ ꓠꓲꓹ ꓒꓴˍ ꓟ ꓗꓪ ꓟꓽ ꓬꓰ ꓠꓬꓹ ꓐꓰ ꓠꓯ ꓦ ꓟ ꓫꓵ ꓓꓳ ꓕꓽ ꓔꓲ ꓔꓳ ꓬꓰ꓿ ꓳ ꓡꓱ ꓮꓽ ꓘꓶꓸ ꓣꓳ ꓙꓲ ꓫꓵ ꓦ ꓕꓱ ꓟ ꓠꓽ ꓠꓲ ꓟꓽ ꓢꓯꓸ ꓟꓽ ꓓ꓿ ꓪꓴ-ꓢ ꓬꓲ ꓤꓯꓹ ꓠꓱ ꓠꓽ ꓠꓲ ꓢꓯꓸ ꓠꓽ ꓔ ꓥ ꓟꓽ ꓥ꓿ ꓳ ꓡꓱ ꓠꓬꓲ ꓬꓲ ꓪꓴꓸ ꓕꓲ ꓘꓶꓽ ꓗꓪ ꓬꓰ-ꓢꓴ ꓢꓯꓼ ꓑ ꓙꓽ ꓢꓲ ꓢꓯꓸ ꓡ ꓟ ꓬꓲ ꓪꓴꓸ ꓕꓲ ꓫꓵꓽ ꓠꓽ ꓠꓲ ꓧꓪꓽ ꓖꓳ ꓓꓱ ꓫꓵꓻ ꓢꓴ ꓬꓰ-ꓢꓴ ꓦꓬꓼ ꓠꓬꓲ ꓗꓪ ꓣꓳ ꓡꓳꓸ ꓠꓬꓲ ꓡꓯ ꓟꓽ ꓥ꓿ ꓧꓪꓽ ꓖꓳ ꓓꓱ ꓫꓵꓻ ꓢꓴ ꓢꓯꓸ ꓡ ꓟ ꓬꓲ ꓢꓯꓼ ꓑ ꓙꓽ ꓕꓽ ꓢꓯꓸ ꓡ ꓟ꓿ ꓕꓱ ꓟ ꓠꓽ ꓠꓲ ꓡꓴꓽ ꓘꓹ ꓕꓳ ꓶ 7 ꓕꓱ 11 ꓝꓲꓸ ꓮ ꓟ ꓠꓽ ꓠꓲ ꓮ ꓔꓯ ꓵ ꓠꓲ ꓟꓽ ꓥ꓿ ꓡꓴꓽ ꓘꓹ ꓕꓳ ꓶ 7 ꓕꓱ 11 ꓗꓪ ꓐꓰ 15 ꓗꓪ ꓛꓲ ꓕꓱ ꓗꓪ ꓵ ꓩꓴ ꓡ ꓠꓲ ꓖꓳ ꓗꓸ ꓠꓯ ꓟꓶ ꓤ ꓟꓽ ꓥ ꓕꓯ ꓬꓰ-ꓢꓴ ꓠꓬ ꓠꓻ-ꓬꓲ ꓟꓲ ꓔ ꓟ ꓡꓳ ꓒꓱ ꓕꓲ ꓟ ꓗꓪ ꓙꓰˍ ꓡꓳ꓿ ꓬꓲ ꓚꓳ ꓒꓯꓹ ꓐꓴˍ ꓐꓰ ꓞꓳ ꓜꓴꓻ ꓓꓽ ꓟ ꓟꓲ ꓬꓲ ꓔꓯ ꓛꓳ ꓙꓰˍ ꓡꓳ꓿ ꓬꓲ ꓪꓽ ꓠꓬ ꓡꓳ ꓒꓱ ꓗꓹ ꓘꓶꓽ ꓗꓪ ꓓꓴꓽ ꓙꓰˍ ꓐꓰ ꓗꓹ ꓕꓯ ꓫꓵꓻ ꓟꓳ ꓕꓲ ꓟꓳ ꓑꓱꓸ ꓓꓳ ꓡ ꓡꓳ꓿ ꓬꓲ ꓠꓬ ꓬꓲ ꓟꓹ ꓟ ꓜꓽ ꓔꓲꓸ ꓥ ꓢꓲ ꓬꓲ ꓟꓹ ꓟ ꓠꓬ ꓟꓶꓽ ꓛꓵꓽ ꓟ ꓥ ꓡꓳ꓿ ꓖꓳ ꓡꓱ ꓢꓲ ꓡꓳ ꓒꓱ ꓗꓪ ꓐꓰ ꓞꓳ ꓜꓴꓻ ꓓꓽ ꓟ ꓬꓲ ꓔꓯ ꓛꓳ ꓡ ꓡꓳ꓿ ꓢꓲ ꓒ ꓡꓰ ꓟꓶꓽ ꓛꓵꓽ ꓟ ꓔꓯ ꓟꓳꓻ ꓗꓷ ꓠꓬ ꓬꓲ ꓔꓯ ꓫꓱꓸ ꓤ ꓢꓲ ꓕꓽ ꓥꓴ ꓐꓯ ꓖꓶˍ ꓡꓳ꓿ 14 ꓗꓪ ꓖꓳ ꓕꓯ ꓬꓰ-ꓢꓴ ꓠꓬ ꓒ ꓕꓲ ꓗꓪ ꓙꓰ ꓢꓲ ꓫꓵꓻ ꓟꓳ ꓑꓱꓸ ꓓꓴ ꓔꓯ ꓫꓱꓹ ꓗꓷ ꓠꓬ ꓫꓵꓻ ꓟꓳ ꓑꓱꓸ ꓢꓴ ꓐꓴ ꓦꓰꓼ ꓡꓰˍ ꓡꓳ꓿ ꓖꓳ ꓕꓯ ꓬꓲ ꓡꓰ ꓤ ꓖꓴ ꓡꓯꓳ꓾ ꓥꓪ ꓠꓴ ꓔꓯ ꓐꓯ ꓖꓶˍ ꓠꓬꓲ ꓔꓴ ꓡꓯ ꓐꓯˍ ꓡꓳ꓿ ꓠꓻ-ꓬꓲ ꓡꓳ ꓒꓱ ꓗꓪ ꓬꓰ-ꓢꓴ ꓓꓴꓽ ꓙꓰˍ ꓐꓰ ꓗꓹ ꓕꓯ ꓓꓴꓽ ꓖꓰ ꓓꓴ ꓬꓰ ꓕꓽ ꓞꓳ ꓤ ꓕꓲ ꓜꓴ ꓡ ꓐꓷ ꓟꓽ ꓥ꓿ ꓡꓯꓼ ꓜꓴ ꓟ ꓠꓽ ꓠꓲ ꓡꓳ ꓒꓱ ꓐꓽ ꓢꓲ ꓗꓪ ꓙꓳ ꓬꓰ ꓐꓷ꓿ ꓮ ꓕꓽ ꓕꓲ ꓜꓴ ꓡ ꓕꓽ ꓠꓽ ꓠꓲ ꓮ ꓪ ꓟ ꓡꓰ ꓟ ꓐꓯ ꓕꓽ ꓠꓽ ꓠꓲ ꓫꓵꓻ ꓟꓳ ꓑꓱꓸ ꓙ ꓐꓷ ꓟꓽ ꓥ꓿ ꓞꓳ ꓑ ꓤ ꓐꓴ ꓪꓴꓸ ꓡꓰ ꓢꓯꓼ ꓙꓳ ꓢꓴ ꓡꓰ ꓑꓱꓸ ꓓꓳ ꓫꓬꓼ ꓠꓯ꓿ ꓮ ꓕꓽ ꓖꓳ ꓟ ꓠꓽ ꓠꓲ ꓟꓶꓽ ꓛꓵꓽ ꓟ ꓬꓲ ꓤ ꓔꓲ ꓕꓲ ꓣꓳ ꓥ ꓟ ꓬꓰ-ꓢꓴ ꓚꓬꓹ ꓪ ꓡꓰꓳ꓿ ꓬꓲ ꓔꓯ ꓐꓯ ꓖꓶ ꓟꓽ ꓛꓵ꓿ ꓬꓲ ꓠꓽ ꓠꓲ ꓮꓽ ꓙꓵ ꓢꓷꓸ ꓓꓳ ꓫꓵꓽ ꓟꓽ ꓥ꓿ ꓮ ꓕꓯ ꓬꓲ ꓟꓶꓽ ꓛꓵꓽ ꓟ ꓥꓪ ꓟ ꓔꓯ ꓡꓳꓸ ꓟꓳˍ ꓕꓯ ꓮꓽ ꓘꓶꓸ ꓫꓱꓸ ꓤ ꓣꓳ ꓕꓲ ꓐꓯ꓿ ꓮ ꓕꓯ ꓮ ꓟꓶ ꓟ ꓦꓬꓼ ꓠꓬꓲ ꓗꓪ ꓠꓽ ꓠꓲ ꓥꓪ ꓖꓼ ꓗꓷ ꓗꓳꓹ ꓔ ꓐꓳ ꓖꓰ ꓠꓬꓲ ꓕꓽ ꓡ ꓞꓳ ꓫꓵ ꓕꓽ ꓥꓪ ꓟ ꓟꓽ ꓙꓳ꓿ ꓕꓲ ꓠꓶꓸ ꓠꓽ ꓐꓯ ꓙꓽ ꓟꓽ ꓥ꓿ ꓦꓲ ꓘꓴꓽ ꓗꓪ ꓕꓲ ꓠꓶꓸ ꓠꓽ ꓥ ꓚ ꓖꓴ ꓧꓪ ꓕꓲ ꓣꓳ ꓟꓽ ꓥꓶ ꓚꓪ꓿ ꓧꓶꓸ ꓕꓯ ꓟ ꓦꓬꓼ ꓠꓬꓲ ꓗꓪ ꓥꓪ ꓕꓲ ꓠꓶꓸ ꓔ ꓟ ꓦꓬꓼ ꓠꓬꓲ ꓗꓪ ꓠꓽ ꓕꓽ ꓐꓯˍ ꓟ ꓠꓬꓲ ꓪ ꓘꓹ ꓖꓪ ꓕꓲ ꓣꓱꓽ ꓫꓵ ꓕꓽ ꓚꓪ ꓘꓹ ꓓꓳ ꓓꓳ ꓐꓯ ꓙꓳ ꓫꓵ ꓥꓪ ꓓꓴ ꓟ ꓮꓽ ꓙꓵ ꓢꓴ ꓥꓳ ꓬꓰ ꓠꓯ ꓘꓶꓽ ꓫꓵꓽ ꓕꓱ ꓬꓰ-ꓢꓴ ꓦꓬꓼ ꓠꓬꓲ ꓗꓪ ꓥ ꓥ ꓟ ꓫꓱ ꓫꓱ ꓪꓴꓸ ꓡꓰ ꓗꓹ ꓫꓵ ꓖꓳ ꓕꓯ ꓖꓶ ꓐꓱ ꓓꓯ ꓟ ꓥ ꓩꓲ-ꓡꓲ ꓫꓵ ꓕꓽ ꓥꓴ ꓙ ꓠꓹ ꓟ ꓖꓳ ꓗꓪ ꓞꓳ ꓪꓴꓽ ꓞꓳ ꓟ ꓫꓵꓽ ꓞꓲ ꓣꓳ ꓔꓯ ꓞꓳ ꓦ ꓐꓱ ꓓꓯ ꓬꓲ ꓫꓵꓽ ꓕꓽ ꓖꓳ ꓜꓴꓽ ꓮꓽ ꓙꓵ ꓔꓯ ꓢꓰꓼ ꓤ ꓖꓳ ꓜꓴꓽ ꓟ ꓬꓲ ꓛꓲ ꓥ ꓟ ꓠꓽ ꓠꓲ ꓩꓲ-ꓡꓲ ꓟꓽ ꓙꓵꓻ ꓢꓴ ꓫꓵꓻ ꓟ ꓔꓯ ꓥꓶ ꓟ ꓒꓬꓱꓼ ꓡ ꓠꓹ ꓟ ꓬꓲ ꓚꓬ ꓕꓽ ꓬꓲ ꓟꓽ ꓙꓵꓻ ꓟ ꓑꓶꓸ ꓓꓴ ꓬꓲ ꓔꓯ ꓥꓴ ꓢꓴ ꓟꓽ ꓙꓳ ꓡ ꓟ ꓗꓳ ꓚꓱꓹ ꓟ ꓑꓶꓸ ꓓꓴ ꓪ ꓕꓽ ꓖꓳ ꓕꓲ ꓦꓬꓼ ꓠꓬꓲ ꓗꓪ ꓠꓽ ꓠꓲ ꓥꓴ ꓢꓴ ꓡꓰ ꓥꓪ ꓓꓳ ꓬꓯꓼ ꓐꓷ ꓥꓴ ꓙ ꓢꓴ ꓪ ꓕꓽ ꓕꓲ ꓘꓪ ꓠꓽ ꓠꓲ ꓮ ꓠꓬꓲ ꓥꓪ ꓡꓰ ꓟꓽ ꓢꓷꓸ ꓐꓰ ꓫꓵ ꓙꓵꓻ ꓙꓵꓻ ꓓꓰ ꓥꓴ ꓐꓷ ꓥꓴ ꓪ ꓕꓽ ꓬꓰ-ꓢꓴ ꓠꓽ ꓠꓲ ꓮꓽ ꓘꓶꓸ ꓫꓱꓸ ꓤ ꓡ ꓢꓲ ꓞꓳ ꓟꓳ ꓚꓱꓸ ꓢꓴ ꓔꓯ ꓖꓰ ꓢꓲ ꓠꓲ ꓮꓽ ꓜꓽ ꓜꓽ ꓙꓱꓽ ꓗꓷ ꓕꓯ ꓤ ꓖꓴ ꓡꓯꓸ ꓔꓯ ꓕꓳ ꓪꓽ ꓖꓶˍ ꓟ ꓥ꓿ ꓤ ꓖꓴ ꓡꓯꓸꓳ꓾ ꓥꓪ ꓠꓴ ꓔꓯ ꓐꓯ ꓖꓶˍ ꓠꓬꓲ ꓔꓴ ꓡꓯ ꓕꓲ ꓐꓱ ꓔꓴ ꓡꓳ ꓟ ꓥ꓿ ꓬꓲ ꓟꓹ ꓟ ꓔꓯ ꓡꓰ ꓙꓱ ꓖꓶꓳ꓿ ꓮ ꓠꓬꓲ ꓗꓹ ꓛꓲˍ ꓟ ꓥ꓿ ꓓꓴꓽ ꓙꓽ ꓟꓶ ꓓꓴ ꓮꓽ ꓘꓶꓸ ꓙꓳˍ꓿ ꓬꓰ-ꓢꓴ ꓢꓯꓼ ꓑ ꓙꓽ ꓕꓽ ꓢꓯꓼ ꓡꓳ꓿ ꓮꓸ ꓫꓵ ꓑꓶꓸ ꓓꓴ ꓐꓯ ꓕꓯ ꓬꓰ-ꓢꓴ ꓠꓽ ꓠꓲ ꓢꓯꓼ ꓟꓬ ꓥꓳ ꓫꓵꓽ ꓟ ꓥ꓿ ꓮ ꓑ ꓟꓸ ꓟꓲ ꓟꓽ ꓙꓳ ꓐꓳ ꓠ ꓠꓹ ꓕꓽ ꓚ ꓪ ꓡ ꓥꓳ꓿ ꓳ ꓡꓱ ꓠꓬꓲ ꓟꓶꓽ ꓫꓵꓽ ꓟ ꓜꓽ ꓔꓲ ꓢꓯꓸ ꓡꓳ꓿ ꓬꓲ ꓢꓯꓼ ꓑ ꓙꓽ ꓟ ꓑꓶꓸ ꓓꓴ꓾ ꓬꓰ-ꓢꓴ ꓢꓯꓼ ꓑ ꓙꓽ ꓟ ꓑꓶꓸ ꓓꓴ ꓢꓯꓸ ꓡ ꓪ꓿ ꓠꓬꓲ ꓣꓱꓽ ꓕꓲ ꓣꓳ ꓐꓱ-ꓕ-ꓠꓲ ꓗꓪ ꓔꓬ ꓢꓴ ꓟ-ꓕ꓾ ꓟ-ꓡꓲ ꓬꓲ ꓠꓬꓲ ꓤ ꓡ-ꓢ-ꓣꓳ ꓕꓱ ꓟ ꓠꓽ ꓠꓲ ꓬꓰ-ꓢꓴ ꓶꓼ ꓓꓳ ꓫꓱꓹ ꓓꓳ ꓖꓲ ꓙꓳˍ ꓕꓯ ꓮ ꓕꓯ ꓟꓲ ꓗꓴꓷꓼ ꓔ ꓓꓳ ꓫꓵꓽ꓿ ꓬꓲ ꓠꓬꓲ ꓤ ꓬꓲ ꓠꓬꓲ ꓟ ꓝꓴꓸ ꓧꓶꓽ ꓮꓽ ꓘꓶꓸ ꓠꓲꓹ ꓠꓴ ꓫꓵꓽ꓿ ꓖꓳ ꓢ ꓣꓳ ꓟ ꓔꓯ ꓬꓲ ꓒꓽ ꓬꓲ ꓟ ꓠꓬꓽ ꓡꓳ ꓠꓽ ꓟꓽ ꓐꓳ ꓦ ꓟ ꓥ꓿ ꓳ ꓡꓱ ꓠꓲ ꓬꓰ-ꓢꓴ ꓠꓽ ꓠꓲ ꓮ ꓡꓲ ꓗꓷ ꓥ ꓐꓯ ꓕꓽ ꓦꓵꓻ ꓕꓯ ꓡꓰ ꓟꓬ ꓔꓶ ꓢꓴ ꓔꓯ ꓫꓬꓹ ꓖꓶˍ ꓟ ꓑꓶꓸ ꓓꓴ ꓬꓲ ꓔꓯ ꓓꓴꓽ ꓙꓽ ꓟꓶ ꓓꓴ ꓟꓬ ꓘꓶꓸ ꓙꓳ ꓟ ꓑꓶꓸ ꓓꓴ ꓠ ꓠꓬꓲ ꓢꓴˍ ꓟꓬ ꓘꓶꓸ ꓙꓳ ꓡ ꓪ꓿ ꓙꓳ ꓡ ꓟ ꓑꓶꓸ ꓓꓴ ꓬꓲ ꓠꓽ ꓠꓲ ꓒꓳꓹ ꓖꓶˍ ꓕꓯ ꓥꓪ ꓠꓽ ꓠꓲ ꓪꓴ-ꓢ ꓗꓪ ꓐꓰ ꓡꓳ ꓫꓵꓽ ꓥ꓿ ꓬꓲ ꓘꓳ ꓘꓪ ꓪꓴ-ꓢ ꓔꓯ ꓖꓶ ꓮꓽ ꓐꓽ ꓐꓯ ꓠꓲ ꓮ ꓡꓲ ꓮ ꓡꓲ ꓕꓱ ꓡꓱ ꓐꓯ ꓡ ꓐꓯ ꓡ ꓕꓽ ꓠꓽ ꓠꓲ ꓬꓲ ꓔꓯ ꓬꓸ ꓛꓲ ꓡꓳ ꓢꓰꓼ ꓟꓯ ꓬꓲ ꓬꓲ ꓟ ꓑꓶꓸ ꓓꓴ ꓠꓲ ꓬꓰ-ꓢꓴ ꓠꓽ ꓠꓲ ꓬꓴ-ꓓ ꓬꓲꓼ ꓟ ꓗꓳ ꓐꓽ ꓢꓲ ꓬꓳ-ꓦ ꓡꓰ ꓗꓳ ꓓꓱ ꓔꓲꓹ ꓖꓴ ꓗꓪ ꓕꓲ ꓑꓹ ꓤ ꓳ ꓡꓱ ꓖꓱ ꓫꓬ ꓠꓯ ꓳ ꓡꓱ ꓖꓱ ꓕꓽ ꓠꓽ ꓠꓲ ꓡ-ꓢ-ꓣꓳ ꓠꓽ ꓠꓲ ꓠꓻ ꓐꓷ ꓟ ꓥ꓿ ꓪ ꓕꓽ ꓠꓲ ꓠꓻ ꓠꓻ ꓕꓽ ꓠꓽ ꓠꓲ ꓠꓴ ꓠꓲꓹ ꓠꓹ ꓟ ꓡ-ꓢ-ꓣꓳ ꓠꓽ ꓠꓻ ꓡꓳ ꓕꓱ ꓡꓱ ꓐꓯ ꓗꓷ ꓡꓳ ꓫꓵꓽ꓿ ꓪ ꓕꓽ ꓕꓱ ꓟ ꓠꓽ ꓠꓲ ꓫꓵꓻ ꓠꓹ ꓟ ꓥ꓿ ꓪꓴ-ꓢ ꓟꓲ ꓓꓳꓽ ꓓꓳ ꓡ ꓓꓴ ꓠꓻ ꓥ ꓐꓯ ꓢꓲ ꓠꓲ ꓬꓲ ꓔꓯ ꓟꓽ ꓡ ꓡ꓿ ꓪꓴꓸ ꓡꓰ ꓖꓶ ꓡꓲ ꓠꓬꓲ ꓫꓵ ꓡ ꓢꓲ ꓛꓲ ꓡ ꓪ ꓟ ꓥ꓿ ꓡꓲ ꓠꓬꓲ ꓫꓵ ꓛꓲ ꓡ ꓕꓽ ꓠꓽ ꓠꓲ ꓬꓲ ꓮ ꓝꓲ ꓟ ꓕꓽ ꓡꓰ ꓬꓲ ꓔꓯ ꓕꓲ ꓡꓰ ꓐꓯ ꓖꓶ ꓡꓳ꓿ ꓮ ꓟꓸ ꓒ ꓪꓴꓽ ꓠꓴ ꓛꓲ ꓡ ꓠꓴ ꓟ ꓠꓽ ꓠꓲ ꓮꓽ ꓘꓶꓸ ꓜꓳꓽ ꓪ꓿ ꓪꓴꓸ ꓡꓰ ꓖꓶ ꓡ-ꓢ-ꓣꓴ ꓠꓽ ꓬꓲ ꓫꓵꓻ ꓢꓲ ꓔꓴ ꓗꓳ ꓠꓴ ꓠꓽ ꓡ ꓠꓴ ꓟ ꓜꓳꓽ ꓫꓵ ꓫꓵꓻ ꓠꓴ ꓟ ꓡꓰ ꓡꓲ ꓠꓬꓲ ꓡꓳꓼ ꓣꓳ ꓟ ꓪꓴꓸ ꓡꓰ ꓐꓯ ꓠꓲꓹ ꓫꓵ ꓫꓬ ꓠꓯ ꓢꓯꓼ ꓟꓬ ꓢꓲ ꓒꓽ ꓬꓲ ꓪꓽ ꓔ ꓔꓲ ꓕꓲ ꓪꓽ ꓠꓬꓹ ꓖꓶ ꓠꓲ ꓮ ꓟꓶ ꓡꓳꓹ ꓬꓰ ꓟ ꓦꓬꓼ ꓠꓬꓲ ꓗꓪ ꓞꓲ ꓢꓯꓸ ꓡ ꓥ ꓐꓯ ꓓꓴ ꓕꓲ ꓖꓲ ꓟ ꓙꓵꓻ ꓫꓵ ꓥ ꓙꓵꓻ ꓠꓲꓽ ꓟ ꓪꓴꓸ ꓫꓵꓽ ꓟ ꓙꓳ ꓥ ꓟꓸ ꓟꓲ ꓟ ꓕꓲ ꓑꓹ ꓵ ꓢꓲ ꓡꓯ꓿ ꓮ ꓡꓲ ꓐꓯ ꓙꓳ ꓙꓳ ꓕꓽ ꓠꓲ ꓟꓽ ꓙꓵꓻ ꓟ ꓥ꓿ ꓬꓳ-ꓦ ꓔꓳ 11 ꓕꓱ ꓗꓪ꓾ ꓬꓳ-ꓦ ꓔꓳ 11 ꓕꓱ ꓗꓪ ꓵ ꓠꓲꓹ ꓟ ꓥ꓿ 43 ꓝꓲ ꓬꓲ ꓖꓳ ꓡꓱ ꓐꓯ ꓗꓷ ꓠꓬ ꓢꓯꓼ ꓓꓽ ꓟ ꓡꓰ ꓘꓴ ꓢꓲ ꓡ-ꓢ-ꓣꓳ ꓓꓳ ꓡꓯ ꓐꓯ ꓡꓳ꓿ ꓪꓴꓸ ꓡꓯꓼ ꓵ ꓠꓲ ꓟ ꓥ ꓕꓲ ꓘꓶꓽ ꓵ ꓠꓲ ꓪꓴꓸ ꓡꓰ ꓖꓶ ꓬꓰ-ꓢꓴ ꓠꓬ ꓡꓰ ꓐꓯ ꓡ ꓐꓯ ꓕꓽ ꓠꓽ ꓠꓲ ꓥꓪ ꓠꓽ ꓢꓯꓸ ꓡ ꓟ ꓥꓪ ꓢꓯꓼ ꓑ ꓙꓽ ꓢꓴ ꓠꓽ ꓢꓯꓸ ꓡ ꓥꓳ ꓕꓱ ꓡꓱ ꓐꓯ ꓖꓴ ꓫꓵ ꓬꓲ ꓙꓵꓻ ꓟ-ꓕ ꓔꓯ ꓟ-ꓕ ꓠꓽ ꓠꓲ ꓬꓰ-ꓢꓴ ꓶꓼ ꓓꓳ ꓫꓱꓹ ꓓꓳ ꓚ ꓕꓽ ꓜꓻ ꓒꓬꓽ ꓚ ꓢꓴ ꓜꓻ ꓚ ꓪꓴꓽ ꓚ ꓢꓴ ꓕꓱ ꓡꓱ ꓢꓲ ꓥ꓿ ꓮ ꓕꓽ ꓟ-ꓡꓲ ꓕꓱ ꓟ ꓠꓽ ꓠꓲ ꓬꓲ ꓛꓲ ꓔꓲ ꓗꓪ ꓠꓬꓲꓽ ꓢꓲ ꓠꓲ ꓟꓸ ꓟꓲ ꓠ ꓠꓹ ꓠꓬꓲ ꓫꓵ꓿ ꓮ ꓕꓽ ꓟ-ꓕ ꓔꓯ ꓮ ꓡꓲ ꓐꓯ ꓖꓶ ꓖꓶ ꓡꓳꓹ ꓬꓰ ꓟ ꓦꓬꓼ ꓠꓬꓲ ꓗꓪ ꓢꓲ ꓢꓯꓸ ꓡ ꓥꓳ ꓐꓯ ꓗꓹ ꓠꓬꓲ ꓫꓵ꓿ ꓮ ꓕꓽ ꓠꓽ ꓠꓲ ꓮ ꓟꓽ ꓥ ꓐꓯ ꓢꓲ ꓠꓲ ꓦ ꓑꓸ ꓠꓽ ꓠꓲ ꓖꓳ ꓡꓱ ꓐꓯ ꓧꓳ ꓕꓽ ꓬꓲ ꓠꓬꓲ ꓟ ꓟ-ꓡꓲ ꓔꓯ ꓖꓶ ꓘꓴꓻ ꓡ ꓪ꓿ ꓪꓴꓸ ꓠꓽ ꓬꓲ ꓠꓬꓲ ꓟ ꓟ-ꓡꓲ ꓠꓲ ꓖꓶ ꓪꓴꓸ ꓡꓰ ꓔꓲ ꓐꓰ ꓫꓵ ꓮ ꓟꓸ ꓒꓳ ꓥ ꓠꓬꓲ ꓤ ꓠꓽ ꓠꓲ ꓫꓴ ꓡꓯꓼ ꓜꓴ ꓗꓪ ꓔꓴ ꓔ ꓟ ꓡꓰ ꓡꓲ ꓠꓬꓲ ꓡꓳꓼ ꓪ꓿ ꓪꓴꓸ ꓡꓰ ꓠꓲ ꓠꓴ ꓡ ꓓꓴ ꓟ ꓠꓽ ꓥꓳ ꓫꓵ ꓥ ꓠꓬꓲ ꓤ ꓟ ꓫꓴ ꓠꓴ ꓮꓽ ꓫꓵ ꓫꓵ ꓟꓯꓼ ꓡꓰ ꓡ ꓐꓯ ꓮꓽ ꓘꓶꓸ ꓜꓳꓽ ꓫꓵ ꓕꓲ ꓐꓱ꓿ ꓮ ꓕꓽ ꓟ-ꓡꓲ ꓙꓲˍ ꓠꓴ ꓟ ꓖꓶ ꓪꓴꓸ ꓡꓰ ꓕꓲ ꓙꓽ ꓐꓷ ꓮ ꓣꓳ ꓡꓳꓹ ꓬꓰ ꓟ ꓦꓬꓼ ꓠꓬꓲ ꓗꓪ ꓠꓽ ꓠꓲ ꓥꓳ ꓢꓯꓸ ꓡ ꓥꓳ ꓔꓲ ꓙꓵꓻ ꓫꓵ꓿ ꓪꓴꓸ ꓡꓰ ꓖꓶ ꓟꓽ ꓥ ꓬꓰ-ꓢꓴ ꓠꓲ ꓠꓽ ꓠꓲ ꓮ ꓟꓶ ꓢꓯꓸ ꓡ ꓥ ꓐꓰ ꓫꓵ꓿ ꓪꓴꓸ ꓡꓰ ꓙꓵꓻ ꓟꓽ ꓐ ꓡ ꓟꓽ ꓥ꓿ ꓟꓸ ꓟꓲ ꓟ ꓠꓽ ꓠ ꓠꓹ ꓠꓬꓽ ꓖꓶ ꓣꓳ ꓕꓲ ꓗ ꓕꓲ ꓧꓪꓸ ꓔꓳꓹ ꓔ ꓥꓳ ꓓꓯ ꓮ ꓐꓶ ꓓꓻ ꓬꓰ ꓐꓳ ꓐꓯ ꓖꓶ ꓠꓲ ꓪꓴꓸ ꓡꓰ ꓙꓵꓻ ꓟꓽ ꓐ ꓡ ꓥꓳ ꓡꓰ꓿ ꓣꓳ ꓠꓽ ꓠꓲ ꓧꓪꓽ ꓙꓲ ꓫꓵꓽ ꓙꓳ ꓢꓴ ꓥ ꓟ ꓑꓶꓸ ꓓꓴ ꓪꓴꓸ ꓡꓰ ꓮꓽ ꓘꓶꓸ ꓦ ꓢꓰꓽ ꓦ ꓢꓰꓽ ꓟꓽ ꓥ ꓥꓪꓽ ꓞꓲ ꓥꓪꓽ ꓞꓲ ꓪꓴꓸ ꓡꓰ ꓖꓲ ꓣꓱꓽ ꓫꓵꓽ ꓥ ꓥ ꓢꓶꓽ ꓟꓽ ꓥ ꓥ ꓢꓶꓽ ꓐꓯ ꓠꓲ꓿ ꓮ ꓕꓽ ꓖꓳ ꓕꓲ ꓦꓬꓼ ꓠꓬꓲ ꓗꓪ ꓖꓶ ꓟ-ꓕ ꓢꓲ ꓟ-ꓡꓲ ꓖꓶ ꓖꓳ ꓡꓱ ꓗꓷ ꓐꓷˍ ꓪ ꓕꓽ ꓬꓰ-ꓢꓴ ꓠꓲ ꓠꓽ ꓠꓲ ꓟꓽ ꓥ ꓧꓳꓽ ꓡꓯꓼ ꓐꓯ ꓢꓲ ꓧꓳꓽ ꓕꓽ ꓬꓹ ꓛꓲ ꓟ ꓥ ꓗꓷ ꓐꓯ ꓖꓶ ꓪ꓿ ꓮ ꓕꓽ ꓡ-ꓢ-ꓣꓳ ꓔꓴ ꓡꓯ ꓐꓯ ꓕꓽ ꓡ-ꓢ-ꓣꓳ ꓖꓶ ꓔꓴ ꓡꓳ꓿ ꓓꓴꓽ ꓙ ꓟꓶ ꓟꓶ ꓥꓳ꓿ ꓢꓯꓸ ꓠꓽ ꓢꓯꓸ ꓡꓳ ꓫꓵꓽ ꓟꓶ ꓛ ꓟ ꓡꓲ ꓢꓲ ꓢꓯꓸ ꓡ ꓥ ꓟꓽ ꓥ꓿ ꓪꓴꓸ ꓡꓰ ꓠꓬꓲ ꓬꓰ-ꓢꓴ ꓡꓰ ꓟꓶ ꓛ ꓒꓶ ꓖꓶ ꓕꓲ ꓐꓯ꓿ ꓮ ꓕꓽ ꓣꓳ ꓟꓲ ꓠꓬꓲ ꓕꓲ ꓖ ꓕꓲ ꓧꓪꓹ ꓕꓽ ꓬꓰ-ꓢꓴ ꓙꓲ-ꓢꓴ ꓔꓯ ꓙꓵꓻ ꓘꓳ ꓣꓴ ꓗꓷ ꓢꓲ ꓢꓯꓸ ꓠꓽ ꓢꓯꓸ ꓡꓳ꓿ ꓪꓴꓸ ꓡꓰ ꓖꓶ ꓣꓳ ꓙꓲˍ ꓟ ꓟꓲ ꓪꓴ-ꓢ ꓠꓲꓹ ꓡꓶꓽ ꓛꓳˍ ꓟ ꓮꓸ ꓫꓵ ꓖꓶ ꓬꓰ ꓟꓽ ꓐ ꓡ ꓕꓲ ꓧꓶꓸ ꓧꓶꓸ ꓕꓲ ꓡꓰ ꓙꓳˍ ꓟꓽ ꓥ꓿ ꓪꓴꓸ ꓟ ꓠꓽ ꓠꓬ ꓫꓵꓽ ꓑꓶꓸ ꓓꓴ ꓥ ꓒꓶꓻ ꓠ ꓔ ꓢꓲ ꓥ ꓬꓰ-ꓢꓴ ꓕꓳ ꓪꓽ ꓙꓳˍ꓿ ꓠꓴ ꓔꓯ ꓧꓶꓹ ꓞꓹ ꓟ ꓑꓶꓸ ꓓꓴ ꓪꓴ-ꓢ ꓟꓲꓽ ꓬꓰ ꓟꓽ ꓐ ꓡ ꓟꓽ ꓥ꓿ ꓣꓳ ꓠꓯꓸ ꓗꓪ ꓕꓱ ꓙꓳˍ꓿ ꓪꓴꓸ ꓡꓰ ꓠꓬꓲ ꓬꓰ-ꓢꓴ ꓟꓲ ꓗꓪ ꓐꓰ ꓣꓳ ꓬꓰ ꓟꓽ ꓐ ꓡ ꓟ ꓙꓵꓽ ꓥ ꓟꓲ ꓬꓲ ꓔꓯ ꓡꓯꓼ ꓙꓱ ꓠꓽ ꓔ꓿ ꓖꓳ ꓕꓯ ꓬꓰ-ꓢꓴ ꓕꓳ ꓪꓽ ꓙꓳˍ ꓟ ꓡꓰ ꓐꓰ ꓒꓶꓻ ꓠ ꓔ ꓥ꓿ ꓖꓳ ꓕꓯ ꓠꓽ ꓠꓲ ꓙꓲˍ ꓟ ꓟꓲꓽ ꓬꓰ ꓠꓹ ꓟ ꓣꓳ ꓔꓯ ꓠꓽ ꓠꓲ ꓟꓲ ꓠꓯ ꓗꓪ ꓢꓯꓸ ꓔꓬ ꓝꓲ ꓫꓵꓽ ꓥ ꓟꓸ ꓟꓲ ꓗꓪ ꓕꓱ ꓡꓱ ꓐꓯˍ ꓟ ꓥ꓿ ꓪꓴꓸ ꓡꓰ ꓠꓬꓲ ꓪꓴꓸ ꓟ ꓠꓽ ꓠꓲ ꓪꓴꓸ ꓘꓪ ꓛꓬ ꓢꓲ ꓡꓯ꓿ ꓮ ꓟꓶ ꓕꓲ ꓟ 1 ꓕꓲ-ꓢ-ꓡꓳ-ꓠꓲ-ꓬ ꓕꓳ ꓶ꓾ 1 ꓕꓲ-ꓢ-ꓡꓳ-ꓠꓲ-ꓬ ꓕꓳ ꓶ ꓗꓪ ꓡꓳꓸ ꓠꓬꓲ ꓡꓯ꓿ 4 ꓕꓱ 16 ꓝꓲꓸ ꓗꓪ ꓮ ꓡꓲꓳ ꓐꓯ ꓠꓬ ꓢꓲ ꓒꓽ ꓬꓲ ꓚꓲ ꓛꓬ ꓘꓴ ꓢꓯꓼ ꓓꓽ ꓟ ꓡꓰ ꓕꓳ ꓪꓽ ꓖꓶ ꓢꓲ ꓟꓴꓽ ꓗꓪ ꓝꓲ ꓓꓴ ꓓꓽ ꓟ ꓘꓴ ꓠꓬꓲ ꓪꓴ-ꓢ ꓬꓲ ꓐꓽ ꓡ ꓟꓶ ꓠꓬꓲ ꓟꓴꓽ ꓗꓪ ꓗꓪ ꓐꓰ ꓬꓯꓼ ꓡ ꓥꓳ꓿ ꓖꓳ ꓡꓱ ꓠꓬ ꓙꓲ-ꓢꓴ ꓠꓯꓸꓼ ꓗꓪ ꓬꓲꓼ ꓟꓶ ꓡꓰ ꓢꓴ ꓐꓴ ꓧꓶꓸ ꓕꓯ ꓢꓯꓸ ꓬꓲꓼ ꓡ ꓥꓳ꓿ ꓕꓱ ꓡꓯꓼ ꓐꓯ ꓠꓲ ꓡꓳꓹ ꓬꓰˍ ꓟ ꓦꓬꓼ ꓠꓬꓲ ꓗꓪ ꓠꓬꓲꓸ ꓠꓬꓲ ꓣꓳ ꓙꓲ-ꓢꓴ ꓢꓲ ꓤ ꓣꓱꓽˍ ꓟ ꓜꓶꓻ ꓠꓯꓸꓼ ꓗꓪ ꓦꓬꓼ ꓠꓬꓲ ꓖꓴ ꓡꓰ ꓢꓲ ꓬꓲꓼ ꓟꓶ ꓡꓰ ꓕꓯ ꓟꓲ ꓠꓯ ꓗꓪ ꓟꓲ ꓠꓯ ꓠꓲꓹ ꓜꓲꓽ ꓡꓰ ꓑꓴꓽ ꓢꓲ ꓚꓰꓼ ꓔ ꓟ ꓑꓶꓸ ꓓꓴ ꓟꓲ ꓠꓯ ꓗꓪ ꓪꓴꓸ ꓡꓰ ꓫ ꓠ ꓗꓷ ꓡꓰ ꓥꓳ꓿ ꓖꓳ ꓡꓱ ꓥ ꓟꓲ ꓢꓲ ꓒꓽ ꓬꓲ ꓕꓳ ꓪꓽ ꓖꓶ ꓢꓲ ꓟꓴꓽ ꓗꓪ ꓝꓲ ꓓꓴ ꓐꓽ ꓡ ꓟꓴ ꓠꓬꓲ ꓪꓴ-ꓢ ꓬꓲ ꓐꓽ ꓡ ꓟꓴ ꓠꓬꓲ ꓕꓱ ꓡꓱ ꓘꓴ ꓡ ꓕꓯ ꓢꓯꓸ ꓡ ꓥꓳ ꓐꓱ ꓫꓵ꓿ ꓪꓴꓸ ꓡꓰ ꓠꓬꓲ ꓢꓯꓸ ꓔꓬ ꓢꓲ ꓢꓴ ꓠꓽ ꓠꓲ ꓬꓲ ꓪꓽ ꓟꓲꓸ ꓕꓯꓽ ꓢꓲ ꓟꓽ ꓗꓽ ꓡꓰ꓿ ꓬꓲ ꓪꓽ ꓠꓽ ꓠꓲ ꓢꓯꓸ ꓔꓬ ꓢꓴ ꓟꓲꓸ ꓕꓯꓽ ꓢꓲ ꓗꓪ ꓪꓴꓸ ꓡꓰ ꓢꓯꓸ ꓡ ꓥꓳ꓿ ꓪꓴꓸ ꓡꓰ ꓠꓬꓲ ꓣꓳ ꓠꓯꓸꓼ ꓗꓪ ꓠꓽ ꓠꓲ ꓣꓳ ꓕꓱ ꓡꓱ ꓫꓵꓽ ꓙ ꓟꓳ ꓘꓶꓽ ꓙꓳˍ ꓮꓽ ꓘꓶꓸ ꓠꓲꓹ ꓗꓪ ꓫꓵ ꓓꓴ ꓙꓳˍ ꓪꓴꓸ ꓗꓪ ꓠꓲ ꓢꓲ ꓟꓽ ꓦ ꓡꓱ ꓢꓴ ꓠꓲ ꓪꓴꓸ ꓡꓰ ꓐꓯˍ꓿ ꓦ ꓡꓱ ꓢꓴ ꓠꓽ ꓫꓵꓻ ꓡꓰ ꓟꓴꓽ ꓖꓪ ꓖꓪ ꓑꓯꓹ ꓬꓲ ꓡꓰ ꓟꓴꓽ ꓖꓪ ꓖꓪ ꓕꓲ ꓐꓱ ꓫꓵ ꓟꓽ ꓥ꓿ ꓪꓴꓸ ꓡꓰ ꓗꓹ ꓛꓲ ꓗꓪ ꓐꓷˍ ꓕꓲ ꓐꓱ ꓫꓵ꓿ ꓪꓴꓸ ꓠꓽ ꓠꓲ ꓣꓳ ꓮꓸ ꓫꓵ ꓑꓶꓸ ꓓꓴ ꓥ ꓐꓯ ꓕꓯ ꓣꓳ ꓠꓯꓸꓼ ꓗꓪ ꓥꓳ ꓡꓳꓸ ꓓꓴ ꓕꓱ ꓡꓱ ꓫꓵꓽ ꓙꓳˍ ꓟ ꓑꓶꓸ ꓓꓴ ꓬꓰ-ꓢꓴ ꓢꓯꓼ ꓑ ꓙꓽˍ ꓕꓽ ꓢꓯꓸ ꓡ ꓟ ꓙꓳˍ ꓟ ꓑꓶꓸ ꓓꓴ ꓥ ꓪ ꓐꓯ ꓓꓴ ꓟ꓿ ꓪꓴꓸ ꓡꓰ ꓠꓬꓲ ꓘꓪ ꓗꓳꓸ ꓓꓵ ꓫꓵꓻ ꓢꓴ ꓠꓬ ꓬꓰ-ꓢꓴ ꓬꓲ ꓢꓯꓼ ꓑ ꓙꓽ ꓢꓲ ꓢꓯꓸ ꓡ ꓟ ꓬꓲ ꓙꓲ ꓙꓳˍ ꓟ ꓡꓰ ꓐꓰ ꓬꓰ-ꓢꓴ ꓦꓬꓼ ꓠꓬꓲ ꓗꓪˍ ꓟꓲ ꓕꓱ ꓡꓱ ꓙꓳ ꓖꓶ ꓢꓲ ꓔꓯ ꓐꓬꓱꓽ ꓗꓪ ꓡꓳꓹ ꓬꓰˍ ꓟ ꓦꓬꓼ ꓠꓬꓲ ꓗꓪ ꓡ ꓠꓹ ꓟ ꓗꓪˍ ꓟꓲ ꓕꓱ ꓡꓱ ꓫꓵꓽ ꓙꓳˍ ꓥ ꓐꓯ ꓓꓴ ꓟ ꓣꓳ ꓕꓱ ꓡꓱ ꓡꓳꓸ ꓟꓴˍ ꓥ꓿ ꓪꓴꓸ ꓔꓯ ꓮ ꓟꓶ ꓕꓲ ꓘꓶꓽ ꓮ ꓟꓶ ꓕꓲ ꓘꓶꓽ ꓟ ꓠꓽ ꓠꓲ ꓣꓳ ꓦ ꓢꓯꓸ ꓡ ꓟ ꓮꓽ ꓢꓴ ꓝꓮꓲ ꓠꓯ ꓧꓪꓽ ꓗꓳ ꓓꓵ ꓢꓯꓸ ꓡ ꓟ ꓟꓽ ꓥ꓿ ꓦ ꓢꓯꓸ ꓡ ꓟ ꓔꓯ ꓟꓳꓻ ꓡꓰ ꓙ ꓡꓯꓽ ꓘꓳ ꓠꓲꓹ ꓫꓵˍ ꓥ꓿ ꓮ ꓕꓯ ꓦ ꓢꓯꓸ ꓡ ꓕꓱ ꓟ ꓓꓴ ꓕꓱ ꓟ ꓠꓽ ꓠꓲ ꓠꓻ ꓪꓽ ꓕꓲ ꓮꓽ ꓘꓶꓸ ꓣꓳ ꓚꓵˍ ꓥ꓿ ꓧꓪꓽ ꓗꓳ ꓓꓵ ꓢꓯꓸ ꓡ ꓟ ꓢꓶꓸ ꓟꓽ ꓢꓲ ꓦ ꓢꓯꓸ ꓡ ꓟ ꓣꓳ ꓚꓵˍ ꓥ꓿ ꓦ ꓟ ꓟꓽ ꓢꓯꓸ ꓢꓯꓸ ꓔꓲ ꓧꓪꓽ ꓗꓳ ꓓꓵ ꓟ ꓡꓳꓹ ꓐꓯ ꓠꓽ ꓠꓲ ꓚꓰꓼ ꓢꓴ ꓪꓴ-ꓢ ꓐꓰ ꓧꓹ ꓖꓰ ꓟ ꓑꓶꓸ ꓓꓴ ꓪꓴꓸ ꓟ ꓔꓯ ꓠꓽ ꓠꓲ ꓲ ꓟꓶ ꓠꓬ ꓥ ꓟꓽ ꓐꓯ ꓫꓵꓻ ꓐꓱ ꓫꓵ꓿ ꓪꓴ-ꓢ ꓚꓰꓼ ꓢꓴ ꓪꓴ-ꓢ ꓐꓰ ꓧꓹ ꓣꓳ ꓕꓲ ꓢꓲ ꓐꓰ ꓟꓽ ꓥ꓿ ꓪꓴꓸ ꓑꓶꓸ ꓓꓴ ꓮꓽ ꓘꓶꓸ ꓙꓳ ꓓꓴ ꓓꓽ ꓟ ꓥ꓿ ꓪꓴꓸ ꓡꓰ ꓠꓲ ꓦ ꓢꓯꓸ ꓡ ꓓꓴ ꓕꓱ ꓟ ꓠꓽ ꓠꓲ ꓮꓽ ꓘꓶꓸ ꓣꓳ ꓚꓵ ꓥ꓿ ꓕꓱ ꓡꓱ ꓐꓯ ꓢꓲ ꓙꓻ ꓡꓯꓽ ꓘꓳ ꓠꓲꓹ ꓫꓸ ꓥ꓿ ꓣꓳ ꓟꓸ ꓟꓲ ꓵ ꓓꓴ ꓠꓽ ꓠꓲ ꓥꓳꓽ ꓙꓱ ꓕꓳ ꓶ ꓗꓪ ꓟꓶ ꓕꓯ ꓕꓲ ꓝꓲꓸ ꓵ ꓠꓲ ꓟꓽ ꓥ꓿ ꓟꓸ ꓟꓲ ꓵ ꓓꓴ ꓮꓽ ꓘꓶꓸ ꓙꓳ ꓡꓰ ꓖꓶ ꓕꓲ ꓖ ꓕꓲ ꓟ ꓓꓰ ꓐꓯ ꓠꓲ ꓥꓳꓽ ꓙꓱ ꓕꓳ ꓶ ꓣꓳ ꓪꓴ-ꓢ ꓤ ꓠꓱ ꓐꓴ ꓟꓽ ꓢꓷꓸ ꓟꓽ ꓓ ꓟ ꓥꓳ꓿ ꓥꓳꓽ ꓙꓱ ꓕꓳ ꓶ 16 ꓕꓱ 25 ꓝꓲꓸ ꓗꓪ ꓡ ꓞꓳ ꓒꓬꓱꓽ ꓕꓯ ꓗꓪ ꓔꓱꓹˍ ꓟ ꓔꓯ ꓫꓱꓸˍ ꓟ ꓙ ꓖꓴ ꓕꓲ ꓚꓱꓹ ꓙꓳˍ ꓡꓳ꓿ ꓖꓳ ꓡꓱ ꓥ ꓟꓲ ꓡꓳꓹ ꓬꓰˍ ꓟ ꓗꓪ ꓠꓬ ꓫꓵꓻ ꓚꓱꓹ ꓥ ꓡꓳ꓿ ꓕꓱ ꓟ ꓠꓽ ꓠꓲ ꓣꓳ ꓦ ꓡꓱ ꓢꓴ ꓔꓯ ꓐꓯ ꓖꓶ ꓔꓬ ꓫꓵꓽ ꓐꓯ ꓘꓶ ꓥ ꓟꓽ ꓥ꓿ ꓪ ꓓꓽ ꓠꓽ ꓠꓲ ꓡ ꓞꓳ ꓟꓳꓻˍ ꓟ ꓗꓪ ꓠꓽ ꓠꓲ ꓣꓳ ꓦ ꓡꓱ ꓢꓴ ꓬꓰ ꓔꓬ ꓠꓴ ꓟ ꓔꓯ ꓐꓱ ꓬꓰ ꓠꓯ ꓙꓲ-ꓢꓴ ꓢꓲ ꓤ ꓜꓶꓻ ꓗꓪ ꓕꓯꓽ ꓢꓲ ꓗꓪ ꓮ ꓣꓳ ꓙꓲ ꓘꓳꓽ ꓢꓲ ꓮ ꓟꓬ ꓙꓲ ꓠ ꓬꓰ ꓬꓰ ꓪꓴ-ꓢ ꓠꓽ ꓠꓲ ꓠꓴ ꓠꓲꓹ ꓟ ꓕꓱ ꓟ ꓔꓯ ꓛꓳꓽ ꓫꓵꓽ ꓟꓽ ꓥ꓿ ꓠꓴ ꓠꓲꓹ ꓟ ꓕꓱ ꓟ ꓪꓴ-ꓢ ꓔꓯ ꓮ ꓠꓬꓲ ꓠꓲꓹ ꓠꓴ ꓬꓲ ꓔꓯ ꓮ ꓡꓲ ꓙꓵꓽ ꓮ ꓐꓯ ꓟ ꓕꓱ ꓟ ꓔꓯ ꓛꓳꓽ꓿ ꓖꓳ ꓟ ꓑꓶꓸ ꓓꓴ ꓠꓲ ꓥꓪ ꓓꓴꓽ ꓙꓽ ꓕꓽ ꓠꓽ ꓠꓲ ꓪꓴ-ꓢ ꓠꓲꓹ ꓡꓶꓽ ꓟ ꓕꓱ ꓡꓱ ꓖꓶ ꓛꓳ ꓙꓲꓽ ꓓꓯ ꓐꓯ ꓢꓲ ꓣꓳ ꓠꓲ ꓫꓬꓹ ꓚꓰꓼ ꓢꓲ ꓖꓶ ꓛꓳ ꓙꓲꓽ ꓥ ꓙꓳ꓿ ꓪꓴꓸ ꓡꓰ ꓛꓳ ꓠꓬꓲ ꓓ ꓜꓳꓽ ꓮꓽ ꓘꓶꓸ ꓜꓳꓽ꓿ ꓞꓳ ꓤ ꓖꓶ ꓟꓽ ꓢꓰꓼ ꓟꓽ ꓘꓴꓽ ꓟꓽ ꓠꓯꓸ ꓟꓽ ꓙꓲˍ ꓟ ꓖꓶ ꓟꓽ ꓬꓰ ꓮꓽ ꓘꓶꓸ ꓜꓳꓽ꓿ ꓪꓴꓸ ꓡꓰ ꓖꓶ ꓫꓵꓻ ꓚꓱꓹ ꓢꓲ ꓥ ꓕꓲ ꓐꓰ ꓮ ꓔ ꓥ ꓐꓯ ꓕꓽ ꓣꓳ ꓚꓲ ꓛꓬ ꓓꓴꓽ ꓙꓽ ꓚꓱꓹ ꓗꓪ ꓚꓳ ꓬꓲ ꓚꓰ ꓫꓬꓹ ꓜꓶ ꓦ ꓟ ꓑꓶꓸ ꓓꓴ ꓫꓵꓻ ꓚꓱꓹ ꓛꓱꓼ ꓡ ꓥ ꓕꓲ ꓐꓯ꓿ ꓪꓴꓸ ꓡꓰ ꓫꓵꓻ ꓚꓱꓹ ꓥ ꓕꓽ ꓠꓽ ꓠꓲ ꓢꓯꓸ ꓚꓱꓹ ꓠꓽ ꓟꓽ ꓥ꓿ ꓪꓴꓸ ꓟ ꓦ ꓢꓯꓸ ꓠꓬꓲ ꓫꓵꓽ ꓟꓽ ꓥ ꓐꓯ ꓠꓴ ꓟ ꓣꓳ ꓕꓱ ꓡꓱ ꓢꓷ ꓪ ꓓꓻ ꓡꓳ꓿ ꓮ ꓟꓶ ꓕꓲ ꓟ ꓵ ꓓꓴ ꓟ-ꓕꓲ ꓕꓳ ꓶ 23 ꓕꓱ ꓗꓪ ꓵ ꓠꓲ ꓟ-ꓕꓲ ꓕꓳ ꓶ 23 ꓕꓱ 13 ꓝꓲꓸ ꓗꓪ ꓚꓳ 33 ꓝꓲꓸ ꓗꓪ ꓡꓳꓸ ꓠꓬꓹ ꓕꓽ ꓔꓯ ꓘꓪ ꓠꓽ ꓠꓲ ꓮꓸ ꓫꓵ ꓟꓸ ꓟꓲ ꓐꓳ ꓦ ꓥ ꓐꓯ ꓕꓽ ꓙꓵꓽ ꓗ ꓒ ꓐꓴ ꓐꓰ ꓒ-ꓡꓲ-ꓢꓷ ꓐꓴ ꓟꓸ ꓟꓲ ꓐꓳ ꓦ ꓐꓴ꓿ ꓪꓴꓸ ꓔ ꓕꓱ ꓟ ꓠꓽ ꓠꓲ ꓮ ꓡꓲ ꓫꓵꓽ ꓥ ꓐꓯ ꓕꓽ ꓪꓴ-ꓢ ꓐꓯ ꓘꓶ ꓮꓽ ꓘꓶꓸ ꓢꓷꓸ ꓓꓳ ꓫꓵꓽ ꓟꓽ ꓥ꓿ ꓣꓳ ꓢꓷꓸ ꓔ ꓠꓴ ꓟ ꓮꓸ ꓖꓯ ꓕꓯ ꓠꓶꓸ ꓮꓽ ꓓꓯ ꓠꓯꓸ ꓗꓹ ꓕꓽ ꓐꓯ ꓠꓯ ꓪꓴꓸ ꓡꓰ ꓠꓬꓲ ꓬꓲ ꓪꓽ ꓠꓽ ꓠꓲ ꓞꓲ ꓩꓴ ꓡꓰ ꓠꓲ ꓗꓪ ꓳ ꓛꓰ ꓟ ꓫꓵ ꓔꓲ ꓢꓶ ꓔꓲ ꓢꓶ ꓪꓴꓽ ꓢꓲ ꓪꓴꓸ ꓠꓬꓲ ꓗꓪ ꓛꓲ ꓓꓶ ꓫꓵ ꓮꓽ ꓘꓶꓸ ꓛꓳ ꓫꓵ ꓥ ꓟꓽ ꓥ꓿ ꓮꓽ ꓘꓶꓸ ꓛꓳ ꓥ꓿ ꓪꓴꓸ ꓡꓰ ꓖꓶ ꓠꓲ ꓟꓳ-ꓫꓲ ꓙꓵꓽ ꓗ ꓞꓲ ꓢꓲ ꓚꓳ ꓙꓳ ꓥ꓿ ꓖꓳ ꓟ ꓗꓪ ꓬꓲ ꓪꓽ ꓠꓲ ꓗꓷ ꓔ ꓟ ꓖꓶ ꓮꓽ ꓟꓯꓹ ꓙꓳ ꓥꓪ ꓦ ꓗ ꓐꓳ ꓛꓳ ꓦ ꓪꓴꓸ ꓡꓰ ꓙꓳ ꓫꓵ ꓟꓽ ꓥ꓿ ꓪꓴꓸ ꓡꓰ ꓠꓲ ꓬꓲ ꓪꓽ ꓠꓲ ꓔ ꓢꓲ ꓖꓶ ꓪꓴꓸ ꓡꓰ ꓪꓴ-ꓢ ꓠꓲꓹ ꓡꓶꓽ ꓠꓽ ꓠꓲ ꓕꓱ ꓡꓱ ꓖꓶ ꓥ ꓐꓯ ꓢꓲ ꓠꓲ ꓪꓴꓸ ꓡꓰ ꓛꓳˍ ꓟ ꓑ ꓢꓲ ꓤ ꓔꓯ ꓥ ꓟꓲ ꓪꓴꓸ ꓡꓰ ꓛꓳ ꓝꓲˍ ꓟ ꓛꓳˍ꓿ ꓪꓴꓸ ꓔ ꓬꓲ ꓪꓽ ꓠꓽ ꓠꓲ ꓮꓽ ꓘꓶꓸ ꓐꓯ ꓢꓲ ꓠꓲ ꓛꓳ ꓖꓶ ꓛꓳ ꓥ ꓠꓬ ꓬꓲ ꓪꓽ ꓠꓲꓹ ꓫꓵˍ ꓟ ꓛꓳ ꓕꓲ ꓗꓹ ꓫꓵ꓿ ꓖꓳ ꓟ ꓑꓶꓸ ꓓꓴ ꓠꓬ ꓮ ꓡꓲ ꓐꓯˍ ꓥ ꓐꓯ ꓕꓽ ꓢꓲ ꓒꓽ ꓬꓰ-ꓢꓴ ꓬꓲ ꓟꓶꓽ ꓡꓶꓹ ꓗꓪ ꓚꓳ ꓖꓳ ꓗꓪ ꓡꓳꓸ ꓠꓬꓹ ꓕꓽ ꓫꓸ ꓙꓵˍ ꓥꓳ ꓢꓯꓸ ꓐꓯˍ ꓐꓷˍ꓿ ꓓꓳꓽ ꓙꓽ ꓟꓶ ꓟꓶˍ ꓪꓴ-ꓢ ꓠꓲꓹ ꓡꓶꓽ ꓛꓳ ꓠꓬ ꓢꓴ ꓟꓸ ꓒ ꓓꓳꓽ ꓔꓯ ꓫꓸ ꓙꓵˍ ꓥꓳ ꓢꓲ ꓬꓲ ꓢꓲ ꓐꓯ ꓗꓽ ꓔ ꓐꓷ꓿ ꓪꓴꓸ ꓔ ꓮꓸ ꓫꓵ ꓑꓶꓸ ꓓꓴ ꓕꓱ ꓡꓱ ꓐꓯˍ ꓥ ꓐꓯ ꓕꓽ 33 ꓝꓲꓸ ꓗꓪ ꓣꓳ ꓡꓳꓸ ꓠꓬꓹ ꓕꓽ ꓠꓴ ꓪꓽ ꓠꓽ ꓛꓬꓽ ꓟꓴꓽ ꓐꓯ ꓟꓴ ꓗꓪ ꓐꓰ ꓮ ꓡꓲ ꓡꓲꓹ ꓗꓷ ꓓꓻ ꓢꓰꓽ ꓕꓲ ꓢꓲ ꓐꓱ ꓫꓵ꓿ ꓪꓴꓸ ꓔ ꓠꓽ ꓠꓲ ꓟꓸ ꓟꓲ ꓟꓴꓽ ꓛꓬꓽ ꓟꓴꓽ ꓗꓪ ꓖꓰ ꓓꓴ ꓠꓽ ꓠꓲ ꓦ ꓗꓪ ꓢꓯꓸ ꓞꓹ ꓢꓴ ꓠꓽ ꓖꓳ ꓗꓪ ꓟꓽ ꓖꓬ꓿ ꓪꓴꓸ ꓡꓰ ꓠꓬꓲ ꓦ ꓟ ꓟꓽ ꓢꓯꓸ ꓔ ꓐꓷˍ ꓐꓯ ꓠꓴ ꓟ ꓣꓳ ꓕꓱ ꓡꓱ ꓡꓳꓸ ꓟꓳˍ꓿ ꓪꓴꓸ ꓡꓰ ꓠꓬꓲ ꓫꓸ ꓙꓵˍ ꓥꓳ ꓐꓯ ꓠꓴ ꓟ ꓖꓳ ꓕꓲ ꓕꓳ ꓤ ꓟ ꓗꓪ ꓡꓰ ꓫꓵꓽ ꓧꓪꓹ ꓫꓵꓽ ꓥ ꓕꓽ ꓐꓲ ꓜꓲꓹ ꓫꓵꓽ ꓥꓳ ꓟꓽ ꓥ꓿ ꓪꓴꓸ ꓡꓰ ꓫꓵꓽ ꓧꓪꓹ ꓐꓯ ꓔ ꓐꓷ꓿ ꓪꓴꓸ ꓡꓰ ꓠꓲ ꓣꓳ ꓟꓲ ꓟꓲ ꓣꓳ ꓙꓲ-ꓢꓴ ꓢꓲ ꓤ ꓐꓴ ꓜꓶꓻ ꓠꓯꓸꓼ ꓗꓪ ꓟꓲ ꓮꓽ ꓘꓶꓸ ꓧꓪꓸ ꓛꓲ ꓓꓴ ꓙꓳˍ ꓥ꓿ ꓟꓸ ꓟꓲ ꓕꓱ ꓡꓱ ꓫꓵꓽ ꓵ ꓟꓶˍ ꓕꓽ ꓮ ꓥ ꓠꓽ ꓦ ꓗꓪ ꓢꓯꓸ ꓞꓹ ꓟꓽ ꓥ꓿ ꓥꓪ ꓠꓲꓹ ꓡꓶꓽ ꓟ ꓠꓲ ꓢꓲ ꓠꓲ ꓮ ꓖꓼ ꓗꓹ ꓠꓬ ꓐꓷˍ꓿ ꓮ ꓥ ꓠꓽ ꓪꓴ-ꓢ ꓕꓳ ꓪꓽ ꓟ ꓔꓯ ꓛꓳ ꓠꓬ ꓐꓷˍ꓿ ꓬꓲ ꓔꓯ ꓙꓲˍ ꓟ ꓡꓰ ꓐꓰ ꓬꓳ-ꓦ ꓕꓳ ꓶ 14 ꓕꓱ 15 ꓝꓲꓸ ꓗꓪ ꓡꓰ ꓐꓱ ꓔꓯ ꓥꓪ ꓔꓯ ꓙꓵꓻ ꓢꓴ ꓠꓽ ꓬꓰ-ꓢꓴ ꓠꓲꓹ ꓪꓴꓸ ꓡꓰ ꓐꓯˍ꓿ ꓥꓪ ꓔꓯ ꓙꓵꓻ ꓢꓴ ꓠꓽ ꓠꓲ ꓥꓪ ꓠꓲꓹ ꓡꓶꓽ ꓬꓲ ꓒꓴꓽ ꓛꓳˍ ꓥ ꓕꓲ ꓐꓯˍ ꓫꓵ꓿ ꓪꓴꓸ ꓔꓯ ꓮ ꓥ ꓬꓰ-ꓢꓴ ꓠꓲꓹ ꓡꓶꓽ ꓟ ꓔꓲ ꓒꓴꓽ ꓛꓳˍ꓿ ꓮ ꓥ ꓬꓲ ꓟꓬ ꓓꓰꓽ ꓟꓯꓼ꓿ ꓮ ꓥ ꓠꓽ ꓪꓽ ꓘꓴ ꓜꓲꓼ ꓓꓴ ꓗꓪ ꓖꓶ ꓑꓳ ꓟ ꓔꓲ ꓖꓬ ꓥꓳ꓿ ꓪꓴꓸ ꓙꓲˍ ꓟ ꓖꓶ ꓬꓰ ꓠꓬ ꓥꓳ꓿ ꓪꓴꓸ ꓡꓰ ꓖꓶ ꓮꓽ ꓙꓵ ꓟ ꓬꓰ ꓠꓬ ꓕꓲ ꓐꓱ ꓬꓰ ꓠꓬ ꓕꓱ ꓡꓱ ꓓꓴꓽ ꓙꓽ ꓓꓴ ꓙꓳˍ ꓟ ꓥ꓿ ꓬꓰ-ꓢꓴ ꓟꓸ ꓟꓲ ꓟ ꓠꓲ ꓙꓲ ꓙꓲ ꓠ ꓠꓹ ꓠꓬ ꓥꓳ꓿ ꓪꓴꓸ ꓡꓰ ꓖꓶ ꓬꓰ-ꓢꓴ ꓔꓯ ꓮ ꓠꓴ ꓐꓱ ꓶ ꓟ ꓕꓲ ꓑ ꓠꓽ ꓠꓲ ꓕꓱ ꓡꓱ ꓫꓸ ꓙꓵ ꓗꓳ ꓟ ꓠꓴ ꓐꓱ ꓶ ꓟ ꓠꓽ ꓮꓽ ꓘꓶꓸ ꓠ ꓜꓲꓽ ꓗꓳ ꓟ꓿ ꓪꓴꓸ ꓡꓰ ꓠꓬꓲ ꓢꓲ ꓒꓽ ꓘꓶꓽ ꓫꓵꓽ ꓙꓵꓻ ꓥꓳ ꓟ ꓕꓲ ꓑ ꓠꓽ ꓠꓴ ꓖꓶ ꓔꓲ ꓙꓽ ꓟꓶ ꓠꓬꓲ ꓠꓴ ꓜꓶꓻ ꓟ ꓬꓰ-ꓢꓴ ꓠꓴ ꓐꓱ ꓶ ꓫꓵꓻ ꓙꓬ ꓗꓷ ꓓꓴ ꓟ ꓔꓯ ꓠꓴ ꓓꓴꓽ ꓙꓽ ꓛꓲ ꓡ ꓓꓴ ꓮ ꓔꓯ ꓬꓰ ꓡꓯꓼ ꓐꓯ ꓕꓽ ꓮ ꓥ ꓟꓽ ꓬꓰ ꓗꓳ ꓐꓯ ꓢꓲ ꓓꓳ ꓬꓰ ꓪꓴꓸ ꓡꓰ ꓧꓪꓸ ꓫꓵꓽ ꓙꓳˍ ꓟꓯꓹ ꓙꓳˍ ꓐꓰ ꓫꓵꓽ꓿ ꓪꓴꓸ ꓡ ꓡ ꓞꓳ ꓜꓶꓻ ꓡ ꓞꓳ ꓜꓶꓻ ꓕꓲ ꓟ ꓠꓽ ꓠꓲ ꓦ ꓑꓸ ꓠꓴ ꓡꓰ ꓥ ꓓꓴ ꓟ ꓠꓽ ꓠꓲ ꓮꓽ ꓟꓬꓹ ꓢꓶꓸ ꓟꓽ ꓐ ꓡ꓿ ꓪꓴ-ꓢ ꓬꓰ ꓡꓰ ꓢꓶꓸ ꓔ꓿ ꓪꓴꓸ ꓔ ꓮꓽ ꓔꓳ ꓕꓲ ꓕꓶꓻ ꓛꓱꓼ ꓫꓵꓻ ꓡ ꓚꓰꓼ ꓢꓲ ꓥ ꓖꓴ ꓠꓬꓲ ꓫꓵꓽ ꓬꓰ ꓦ ꓓꓴ ꓟ ꓮ ꓬꓲ ꓟꓳꓻ ꓪ ꓖꓶ ꓟꓽ ꓘꓴꓽ ꓪ꓿ ꓮ ꓟꓶ ꓤ ꓢꓲ ꓬꓰ ꓙꓽ ꓟꓶ ꓠꓬꓲ ꓓꓴ ꓟ ꓠꓴ ꓓꓴꓽ ꓙꓽˍ ꓡ ꓟꓽ ꓥ꓿ ꓮ ꓡꓲꓳ ꓐꓯ ꓠꓬ ꓟꓲ ꓠꓯ ꓗꓴꓷꓼ ꓮꓽ ꓙꓵ ꓒꓳꓹ ꓟꓶˍ ꓟꓲ ꓠꓴ ꓶꓼ ꓒꓬꓱꓼ ꓡ ꓟꓲ ꓢꓯꓼ ꓟꓬ ꓒꓲꓼ ꓬꓰ ꓕꓯ ꓮꓸ ꓫꓵ ꓬꓲ ꓙꓲ ꓖꓴ ꓟꓽ ꓙꓳ ꓙꓳ ꓑꓬꓸ ꓑꓬꓸ ꓢꓪꓽ ꓡꓰ ꓥꓳ ꓙꓳ꓿ ꓪꓴꓸ ꓟ ꓐꓯ ꓠꓴ ꓡ ꓞꓳ ꓜꓶꓻ ꓡ ꓞꓳ ꓢꓯꓼ ꓟꓬ ꓕꓱ ꓟ ꓠꓽ ꓠꓲ ꓮꓽ ꓘꓶꓸ ꓣꓴ ꓚꓬ ꓥ꓿ ꓬꓰ-ꓢꓴ ꓪꓴ-ꓢ ꓬꓲ ꓢꓯꓼ ꓟꓬ ꓬꓰ-ꓢꓴ ꓬꓲ ꓢꓯꓼ ꓟꓬ ꓡꓰ ꓪꓴꓻ ꓔꓳꓸ ꓫꓵꓽ ꓥ ꓟ ꓥ꓿ ꓟꓽ ꓦ ꓡꓱ ꓢꓴ ꓕꓲ ꓣꓳ ꓢꓯꓼ ꓟꓬ ꓡꓰ ꓠꓲ ꓟꓴꓽ ꓗꓪ ꓟꓲ ꓠꓯ ꓕꓱ ꓟ ꓮꓽ ꓙꓵ ꓪꓴꓽ ꓗꓷ ꓢꓲ ꓬꓲ ꓒꓴꓽ ꓟ ꓠꓲ ꓢꓪꓸ ꓕꓽ ꓪꓴꓸ ꓠꓬꓲ ꓟꓽ ꓢꓲ ꓒꓴꓽ ꓐꓯˍ ꓟ ꓢꓯꓼ ꓟꓬ ꓟꓽ ꓟꓶ ꓢꓴ ꓕꓲ ꓣꓳ ꓐꓯ ꓕꓽ ꓡꓰ ꓠꓲ ꓪꓴꓸ ꓠꓬꓲ ꓢꓯꓼ ꓟꓬ ꓟꓶ ꓢꓴ ꓕꓲ ꓣꓳ ꓐꓯ ꓕꓽ ꓮ ꓠꓬꓲ ꓒꓴꓽ ꓟꓽ ꓥ꓿ ꓚꓰꓼ ꓢꓴ ꓪꓴ-ꓢ ꓬꓲ ꓢꓯꓼ ꓟꓬ ꓟ ꓑ ꓖꓶ ꓡ ꓠꓴ ꓔꓯ ꓢꓪꓸ ꓠꓬꓲ ꓟꓽ ꓥ꓿ ꓪꓴꓸ ꓠꓬꓲ ꓣꓳ ꓠꓽ ꓠꓲ ꓕꓲ ꓑꓹ ꓡꓰ ꓕꓲ ꓑꓹ ꓗꓪ ꓕꓲ ꓐꓱ ꓔꓯ ꓠꓴ ꓠꓯꓸꓼ ꓗꓪ ꓮꓸ ꓫꓵ ꓕꓲ ꓟ ꓢꓯꓸ ꓡ ꓪꓴ-ꓢ ꓟꓽ ꓠꓲꓹ ꓒꓴˍ ꓟ ꓪꓴꓸ ꓑꓽ ꓟ ꓧꓼ ꓩꓴ ꓐꓱ ꓔꓯ ꓮꓸ ꓫꓵ ꓐꓶꓸ ꓓꓴ ꓣꓳ ꓠꓯ ꓧꓪꓽ ꓗꓳ ꓓꓱꓽ ꓗꓪ ꓠꓬꓹ ꓢꓲꓽ ꓟ ꓐꓶꓸ ꓓꓴ ꓬꓲ ꓚꓰ ꓟ ꓠꓲꓽ ꓙꓳˍ ꓢꓲꓽ ꓟ ꓐꓶꓸ ꓓꓴ ꓠꓴꓽ ꓡ ꓗꓴˍ ꓥ ꓕꓲ ꓐꓱ ꓫꓵ꓿ ꓪꓴꓸ ꓡꓱ ꓠꓬꓲ ꓮ ꓕꓯ ꓠꓴꓽ ꓡ ꓮ ꓕꓯ ꓧꓼ ꓩꓴ ꓬꓰ-ꓢꓴ ꓟꓲ ꓗꓪ ꓐꓰ ꓮꓽ ꓙꓵ ꓢꓲꓽ ꓫꓬ ꓡꓰ ꓝꓲ ꓕꓲ ꓐꓱ ꓫꓵ꓿ ꓪꓴꓸ ꓡꓱ ꓠꓬꓲ ꓮꓽ ꓢꓳꓸ ꓓꓽ ꓟꓽ ꓐꓰ ꓛꓴ ꓫꓵꓽ ꓟꓸ ꓟꓲ ꓗꓪ ꓘꓶꓸ ꓙꓳˍ ꓮ ꓠꓴ ꓠꓴ ꓕꓽ ꓠꓽ ꓠꓲ ꓠꓴ ꓚꓲ ꓛꓬ ꓣꓳ ꓚꓲ ꓛꓬ ꓡꓰ ꓘꓴˍ ꓟꓽ ꓠ꓿ ꓪꓴꓸ ꓡꓱ ꓖꓶ ꓬꓰ-ꓢꓴ ꓫꓵꓻ ꓙ ꓗꓷ ꓟ ꓑꓶꓸ ꓓꓴ ꓗꓳꓸ ꓛꓬ ꓓꓽ ꓟ ꓠꓬꓲ ꓐꓶꓽ ꓧꓽ ꓡꓱ ꓫꓵꓽ ꓥ꓿ ꓣꓳ ꓚꓲ ꓛꓬ ꓟꓸ ꓒ ꓚ ꓔꓷꓹ ꓛꓲ ꓓꓻ ꓠꓬ ꓟꓸ ꓒ ꓚ ꓔꓷꓹ ꓔꓷꓹ ꓛꓲ ꓟꓽ ꓓ ꓠꓬ ꓠꓴ ꓚꓲ ꓛꓬ ꓪꓴ-ꓢ ꓐꓰ ꓙ ꓡꓯꓽ ꓘꓳ ꓛꓬꓻ ꓖꓴ ꓬꓲ ꓪꓴ-ꓢ ꓔꓯ ꓡꓰ ꓙꓱ ꓕꓱ ꓡꓱ ꓬꓲ ꓓꓳꓹ ꓫꓵꓽ ꓣꓳ ꓔꓯ ꓢꓲ ꓒꓽ ꓬꓰ-ꓢꓴ ꓡꓰ ꓕꓱ ꓡꓱ ꓬꓲ ꓓꓻ ꓟ ꓙꓵꓽ ꓪ ꓣꓳ ꓔꓯ ꓖꓶ ꓡꓳ ꓫꓵꓽ ꓥ ꓐꓯ ꓓꓴ ꓟ꓿ ꓪꓴꓸ ꓡꓱ ꓠꓬꓲ ꓥꓪ ꓠꓽ ꓠꓲꓹ ꓕꓱ ꓡꓱ ꓫꓵꓽ ꓙꓵꓽ ꓪ ꓪꓳ ꓦꓲ ꓘꓴꓻ ꓠꓬꓹ ꓗꓪ ꓥꓳ ꓪꓽ ꓘꓴ ꓦꓬꓼ ꓖꓰ ꓟꓽ ꓛꓵ ꓐꓯˍ ꓟ ꓟꓲ ꓟꓽ ꓥ꓿ ꓖꓳ ꓡꓱ ꓓꓴꓽ ꓙꓽ ꓚꓱꓹ ꓙꓲ ꓗꓷ ꓕꓽ ꓠꓽ ꓠꓲ ꓪꓴ-ꓢ ꓐꓯ ꓘꓶꓽ ꓗꓪ ꓜꓯꓻ ꓟꓽ ꓜꓳꓽ ꓡ꓿ ꓕꓲ ꓠꓲꓹ ꓕꓲ ꓪꓽ ꓟꓽ ꓙꓳˍ ꓥ꓿ ꓪꓴ-ꓢ ꓤ ꓠꓴ ꓠꓽ ꓠꓲ ꓐꓯ ꓓꓴ ꓟ ꓥꓳ꓿ ꓪꓴꓸ ꓡꓱ ꓠꓬꓲ ꓮ ꓟꓶ ꓕꓲ ꓟ ꓙꓳ ꓐꓳ ꓛꓳꓽ ꓠꓴ ꓢꓲ ꓡꓯ ꓟꓽ ꓥ꓿ ꓟ-ꓕꓲ ꓕꓳ ꓶ 7 ꓕꓱ ꓟꓽ ꓵ ꓠꓬꓽ ꓪ꓿ ꓟ-ꓕꓲ ꓕꓳ ꓶ 7 ꓕꓱ 21꓾ 22꓾ 23 ꓗꓪ ꓡꓳꓸ ꓠꓬꓹ ꓕꓽ ꓖꓳ ꓗꓪ ꓖꓶ ꓠꓲ ꓢꓲ ꓒꓽ ꓬꓰ-ꓢꓴ ꓔꓯ ꓫꓸ ꓪ ꓕꓱ ꓡꓯꓽ ꓘꓳ ꓡ ꓟ ꓥ ꓦ ꓐꓯ ꓔꓳꓹ ꓡꓯꓽ ꓘꓳ ꓡ ꓟ ꓔꓯ ꓙꓳ꓿ ꓪꓴꓸ ꓓꓽ ꓖꓳ ꓗꓪ ꓡ ꓞꓳ ꓕꓱ ꓟ ꓖꓶ ꓠꓲ ꓕ ꓟꓶ ꓓꓻ ꓟ ꓟꓽ ꓥ꓾ ꓟꓽ ꓥ꓾ ꓣꓳ ꓣꓳ ꓟ ꓟꓽ ꓥ꓿ ꓖꓯ ꓬꓰ-ꓢꓴ ꓠꓲ ꓕꓲ ꓐꓱ ꓓꓯ ꓟꓽ ꓙꓲˍ ꓟ ꓬꓰ-ꓢꓴ ꓠꓴ ꓔꓯ ꓥꓪ ꓕꓯ ꓟꓽ ꓢꓷꓸ ꓔꓲ ꓐꓯˍ ꓟ ꓵ ꓠꓬꓲ ꓢꓲ ꓐꓯ ꓵ ꓠꓬꓲ ꓢꓲ ꓡꓯ ꓟꓽ ꓥ꓿ ꓟ-ꓕꓲ ꓕꓳ 7 ꓕꓱ ꓗꓪ ꓪꓴ-ꓢ ꓐꓯ ꓘꓶ ꓠꓽ ꓠꓲ ꓢꓯꓸ ꓞꓹ ꓟ ꓥ ꓟ ꓑꓶꓸ ꓓꓴ ꓠꓲ ꓣꓳ ꓕꓱ ꓡꓱ ꓮ ꓔꓯ ꓵ ꓢ ꓠꓲ ꓟ-ꓕꓲ ꓕꓳ ꓶ 7 ꓕꓱ 21꓾ 22꓾ 23 ꓥꓪ ꓔꓯ ꓢꓲ ꓒꓽꓳ ꓢꓲ ꓒꓽꓳ ꓐꓰ ꓘꓴ ꓢꓴ ꓮꓽ ꓙꓵ ꓠꓽ ꓟꓴꓽ ꓗꓪ ꓗꓴꓷꓼ ꓗꓪ ꓟꓽ ꓓꓳ ꓡꓰ ꓖꓳ ꓡꓱ ꓥ ꓟꓲ ꓟꓴꓽ ꓗꓪ ꓗꓪ ꓔꓬ ꓟ ꓥꓪ ꓐꓹ ꓐ ꓠꓲꓹ ꓡꓶꓽ ꓛꓳ ꓢꓴ ꓖꓳ ꓕꓲ ꓣꓳ ꓠꓬ ꓓꓴꓽ ꓡꓰˍ ꓥꓳ꓿ ꓦꓬꓼ ꓠꓬꓲ ꓖꓳ ꓟ ꓗꓪ ꓡ ꓞꓳ ꓮꓽ ꓟꓬꓹ ꓠꓬ ꓥꓪ ꓔꓯ ꓡ ꓢꓲ ꓢꓲ ꓒꓽꓳ ꓢꓲ ꓒꓽꓳ ꓥꓪ ꓠꓴꓽ ꓠꓬ ꓠꓴ ꓟꓲ ꓗꓪ ꓐꓰ ꓟꓷꓽ ꓠꓷꓹ ꓝꓸ ꓠꓬꓲꓳ꓾ ꓠꓴ ꓟꓲ ꓗꓪ ꓐꓰ ꓠꓲꓽ ꓗ ꓓꓳ ꓠꓬꓲꓳ꓾ ꓠꓴ ꓟꓲ ꓗꓪ ꓐꓰ ꓪꓽ ꓠꓬꓲˍ ꓟ ꓟꓲꓽ ꓮꓽ ꓟꓬꓹ ꓬꓰ ꓠꓬꓲꓳ ꓐꓯ ꓡ ꓥꓳ꓿ ꓖꓳ ꓕꓯ ꓥꓪ ꓠꓬ ꓬꓲ ꓪꓽ ꓔꓯ ꓙꓵꓽ ꓗ ꓟꓽ ꓙꓳˍ ꓟ ꓟꓲꓽ ꓬꓰ ꓢꓴ ꓐꓴꓳ꓾ ꓠꓴ ꓪꓽ ꓔꓯ ꓥꓪ ꓮ ꓕꓯˍ ꓟꓲ ꓟꓽ ꓢꓷꓸ ꓠꓬꓲ ꓥꓪ ꓔꓯˍ ꓐꓰ ꓦꓻ ꓙꓰ ꓦ ꓐꓰ ꓐꓯ ꓖꓶˍ ꓥꓳ꓿ ꓮ ꓡꓲ ꓕꓲ ꓗꓪ ꓮꓽ ꓘꓶꓸ ꓠꓲꓹ ꓟ ꓠꓻ ꓓꓴ꓾ ꓮꓽ ꓘꓶꓸ ꓠꓲꓹ ꓟ ꓠꓻ ꓓꓴ ꓕꓲ ꓘꓶꓽ ꓙꓳˍ ꓟ ꓥ꓿ ꓟꓲ ꓠꓬꓲ ꓣꓳ ꓙꓲ-ꓢꓴ ꓢꓲ ꓤ ꓣꓱꓽˍ ꓟ ꓦꓬꓼ ꓠꓬꓲ ꓗꓪ ꓣꓳ ꓫꓱꓸ ꓤ ꓟ ꓟꓲꓽ ꓖꓶ ꓬꓰˍ ꓥꓳ ꓥ꓿ ꓢꓴ ꓐꓱ ꓶ ꓪꓽ ꓘꓴ ꓙˍ ꓟ ꓖꓶ ꓙꓳˍ ꓥꓳ꓿ ꓪꓽ ꓘꓴ ꓦꓲ ꓗꓪ ꓖꓶ ꓖꓰ ꓠꓬ ꓥꓳ꓿ ꓣꓳ ꓕꓱ ꓡꓱ ꓪꓴ-ꓢ ꓬꓲ ꓠꓲꓹ ꓡꓶꓽ ꓛꓳ ꓠꓬ ꓥꓳ ꓟꓽ ꓥ꓿ ꓪꓴꓸ ꓡꓰ ꓖꓶ ꓦ ꓟ ꓟꓽ ꓢꓯꓸ ꓠꓬꓹ ꓕꓽ ꓮ ꓡꓲ ꓗꓷ ꓬꓯꓼ ꓐ ꓐꓯ ꓫꓵ꓿ ꓪꓴ-ꓢ ꓚꓰꓼ ꓢꓴ ꓪꓴ-ꓢ ꓠꓽ ꓣꓳ ꓔꓯ ꓟꓽ ꓢꓷꓸ ꓔ ꓐ꓿ ꓮ ꓕꓯꓹ ꓟꓽ ꓢꓷꓸ ꓠꓬꓲ ꓐꓯ ꓫꓵ꓿ ꓠꓴ ꓥꓳ ꓠꓴ ꓖꓳ ꓡꓱ ꓬꓰ ꓠꓬ ꓥꓳ꓿ ꓮ ꓟꓶ ꓟꓽ ꓦ ꓡꓱ ꓢꓴ ꓕꓲ ꓣꓳ ꓐꓯˍ ꓟꓲ ꓬꓰ-ꓢꓴ ꓟꓲ ꓣꓱꓽ ꓕꓽ ꓮꓽ ꓘꓶꓸ ꓪꓽ ꓠꓬꓲ ꓫꓵ꓿ ꓬꓰ-ꓢꓴ ꓟꓲ ꓠꓽ ꓠꓲ ꓠꓴ ꓙꓵꓻ ꓟꓽ ꓙꓵꓻ ꓡꓰ ꓮꓽ ꓘꓶꓸ ꓪꓽ ꓠꓬꓲ ꓫꓵ ꓟꓲ ꓥꓳ ꓫꓵ꓿ ꓪꓴꓸ ꓡꓰ ꓠꓬꓲ ꓣꓳ ꓔꓯ ꓟꓸ ꓒ ꓕꓲ ꓣꓳ ꓡꓰ ꓖꓶ ꓟꓸ ꓟꓲ ꓚ ꓖꓶ ꓡꓳ ꓓꓯ ꓟ ꓥ꓿ ꓬꓲ ꓡꓰ ꓔ ꓠꓬꓲ ꓤ ꓦ ꓡꓱ ꓢꓴ ꓟꓽ ꓥ ꓙꓳ꓾ ꓟꓽ ꓦ ꓡꓱ ꓢꓴ꓿ ꓪ ꓔ ꓖꓳ ꓢꓲ ꓛꓳ ꓠꓽ ꓠꓲꓽ ꓟ ꓗꓹ ꓐ ꓙꓳ꓾ ꓖꓳ ꓢꓲ ꓗꓪ ꓕꓲ ꓗꓪ ꓠꓽ ꓠꓲꓽ ꓗꓹ ꓢꓴ ꓟ ꓡ ꓢꓲ ꓗꓹ ꓙ ꓡꓳ ꓫꓵ꓿ ꓪ ꓔ ꓬꓲ ꓖꓶ ꓠꓲꓽ ꓟ ꓔꓯ ꓟꓳꓻ ꓫꓬ ꓠꓯ ꓠꓲꓽ ꓟ ꓟꓳꓻ ꓔ ꓬꓲ ꓕꓲ ꓗꓪ ꓙꓳ ꓡꓰ ꓓꓳ ꓡ ꓐꓰ ꓫꓵ꓿ ꓪ ꓔ ꓬꓰ-ꓢꓴ ꓟꓲ ꓐꓯ ꓕꓽ ꓠꓽ ꓠꓲ ꓠꓲꓽ ꓟ ꓙꓳ ꓐ ꓙꓳ꓿ ꓠꓬꓲ ꓪꓽ ꓠꓬꓲ ꓫꓵ꓿ ꓟꓽ ꓦ ꓡꓱ ꓢꓴ ꓠꓲ ꓬꓰ-ꓢꓴ ꓟꓲ ꓣꓱꓽ ꓖꓶ꓾ ꓬꓰ-ꓢꓴ ꓟꓲ ꓠꓽ ꓠꓲ ꓮꓽ ꓘꓶꓸ ꓪꓽ ꓠꓬꓲ ꓫꓵ ꓥ꓿ ꓫꓵꓻ ꓟ ꓔꓯ ꓧꓪꓸ ꓡꓱ ꓫꓵ ꓥ꓿ ꓢ-ꓓꓯ ꓔꓯ ꓧꓪꓸ ꓡꓱ ꓫꓵ ꓥ ꓟ ꓑꓶꓸ ꓓꓴ꓾ ꓮꓽ ꓘꓶꓸ ꓪꓽ ꓠꓬꓲ ꓟ ꓑꓶꓸ ꓓꓴ꓾ ꓢꓳ ꓚꓱꓹ ꓗꓪ ꓢꓳ ꓢꓲ ꓬꓲ ꓟꓸ ꓟꓲ ꓗꓪ ꓢꓳ ꓢꓲ ꓙꓳꓽ ꓗꓪ ꓢꓳ ꓢꓲ ꓬꓲ ꓡꓲ ꓒꓲꓼ ꓗꓪ ꓢꓳ ꓢꓲ ꓟꓲꓽ ꓟ ꓬꓰ ꓠ ꓟꓽ ꓥ꓿ ꓪꓴ-ꓢ ꓟꓬꓽ ꓘꓶꓸ ꓬꓰ ꓠ ꓒ ꓒꓴ ꓟꓴꓽ ꓗꓪ ꓖꓶ ꓬꓰ-ꓢꓴ ꓔꓯ ꓮꓽ ꓟꓽ ꓙꓵꓻ ꓦ꓿ ꓪꓴꓸ ꓡꓰ ꓖꓶ ꓢꓲꓽ ꓫꓬ ꓕꓳ ꓶ ꓙꓳꓽ ꓓꓽ ꓟ ꓗꓪ ꓟꓸ ꓠꓬꓲ ꓐꓱ ꓓꓯ ꓟꓽ ꓥ꓿ ꓔꓳꓹ ꓜꓳꓽ ꓢꓴ ꓡꓰ ꓕꓲ ꓟꓸ ꓖꓶ ꓡꓳ ꓓꓯ꓿ ꓪꓴꓸ ꓔꓯ ꓬꓰ ꓠꓸ ꓫꓵꓽ ꓢꓳ ꓦ ꓟ ꓑꓶꓸ ꓓꓴ ꓬꓰ ꓠꓸ ꓫꓵꓽ ꓬꓲ ꓚꓱꓹ ꓙꓳˍ ꓟ ꓑꓶꓸ ꓓꓴ꓿ ꓪꓴꓸ ꓡꓰ ꓖꓶ ꓣꓳ ꓪꓴ-ꓢ ꓐꓯ ꓘꓶ ꓠꓽ ꓠꓲ ꓖꓳ ꓡꓯꓹ ꓮꓽ ꓛꓵ ꓮꓽ ꓖꓴ ꓬꓰ ꓟ ꓟꓽ ꓥ ꓟꓽ ꓥ꓿ ꓮ ꓡꓲ ꓕꓲ ꓣꓳ ꓟ ꓒꓶꓻ ꓖꓴ ꓒꓶꓻ ꓖꓴ ꓟꓽ ꓓ꓿ ꓪꓴ-ꓢ ꓐꓯ ꓘꓶ ꓠꓽ ꓠꓲ ꓙꓳ ꓖꓴ ꓟꓽ ꓓ꓿ ꓟꓴꓽ ꓗꓪ ꓕꓳ ꓗꓪ ꓕꓲ ꓐꓱ ꓓꓯ ꓢꓲ ꓜꓲ ꓡꓳ ꓜꓲ ꓮꓽ ꓙꓵ ꓡꓰ ꓐꓳ ꓗꓸ ꓣꓱꓽ ꓠꓬꓲ ꓣꓱꓽ ꓡꓳ ꓐꓱ ꓮꓽ ꓙꓵ ꓠꓲ ꓐꓳ ꓞꓶ ꓣꓱꓽ ꓢꓲ ꓐꓳ ꓖꓶ ꓐꓳ ꓖꓴ ꓟꓽ ꓓ ꓙꓳ꓿ ꓪꓴ-ꓢ ꓐꓯ ꓘꓶ ꓠꓽ ꓕꓲ ꓓꓳ ꓬꓲ ꓪꓴꓸ ꓟ ꓑꓶꓸ ꓓꓴ ꓠꓲ ꓣꓳ ꓔꓯ ꓠꓽ ꓠꓲ ꓬꓲ ꓠꓯ ꓓꓴ ꓟꓽ ꓥ ꓟꓽ ꓓ ꓟ ꓪꓴꓸ ꓟ ꓟꓸ ꓦꓴ ꓫꓵꓽ꓿ ꓪꓴꓸ ꓟ ꓑꓶꓸ ꓓꓴ ꓠꓲ ꓪꓴ-ꓢ ꓦ ꓡꓰ ꓟꓽ ꓠꓬꓲꓸ ꓖꓶˍ ꓕꓯ ꓪꓴ-ꓢ ꓐꓯ ꓘꓶ ꓠꓽ ꓣꓳ ꓕꓱ ꓡꓱ ꓕꓱ ꓡꓱ ꓡꓲ ꓚ ꓕꓱ ꓟ ꓠꓽ ꓬꓴ-ꓓ ꓡ ꓞꓳ ꓬꓲ-ꓢꓷ-ꓡꓰ ꓚ ꓟꓲ ꓕꓱ ꓡꓱ ꓚ ꓡꓳ ꓣꓱ ꓫꓵ ꓕꓱ ꓗꓹ ꓣꓱ ꓪꓴꓸ ꓟ ꓑꓶꓸ ꓓꓴ ꓠꓲ ꓖꓳ ꓕꓲ ꓠꓬꓲ ꓗꓪ ꓖꓶ ꓟ ꓕꓲ ꓕꓳ ꓮ ꓡꓲ ꓐꓯ ꓐꓯ ꓕꓯ ꓫꓵꓽ ꓕꓱ 21 23 ꓗꓪ ꓮ ꓐꓶ ꓖꓯ ꓢꓲ ꓒꓽ ꓠꓴ ꓟꓲ ꓗꓪ ꓙꓳ ꓥꓪ ꓠꓴ ꓟꓲ ꓕꓱ ꓡꓱ ꓬꓲ ꓠꓬꓲ ꓕꓲ ꓗꓷ ꓮ ꓡꓲ ꓗꓷ ꓢꓲ ꓠꓴ ꓥꓪ ꓔꓯ ꓟꓽ ꓢꓷꓸ ꓐꓯ ꓡ ꓐꓯ ꓡ ꓟꓽ ꓢꓷꓸ ꓙꓳ꓿ ꓠꓴ ꓪꓽ ꓠꓯ ꓠꓴ ꓪꓽ ꓠꓲꓹ ꓡꓶꓽ ꓗꓪ ꓙꓳ ꓬꓲ ꓠꓬꓲ ꓫꓵꓽ ꓥ ꓟ ꓑꓶꓸ ꓓꓴ ꓮ ꓕꓯꓹ ꓟꓽ ꓢꓷꓸ ꓠꓬꓲ ꓟꓽ ꓙꓲ ꓟ ꓬꓰ-ꓢꓴ ꓥꓪ ꓔꓯ ꓐꓰ ꓧꓹ ꓙꓰ ꓕꓲ ꓢꓲ ꓐꓯ ꓐꓷ ꓟ ꓪꓴꓸ ꓟ ꓑꓶꓸ ꓓꓴ ꓠꓲ ꓦ ꓢꓯꓸ ꓡ ꓓꓴ ꓕꓱ ꓟ ꓠꓽ ꓠꓲ ꓮꓽ ꓘꓶꓸ ꓣꓳ ꓚꓬ ꓥ꓿ ꓦ ꓢꓯꓸ ꓡ ꓚꓱꓹ ꓕꓱ ꓟ ꓠꓽ ꓠꓲ ꓪꓴ-ꓢ ꓬꓲ ꓐꓯ ꓘꓶ ꓠ ꓠꓹ ꓟ ꓪꓴ-ꓢ ꓬꓲ ꓐꓯ ꓘꓶ ꓵˍ ꓟ ꓪꓴ-ꓢ ꓐꓰ ꓙꓻ ꓡꓯꓽ ꓘꓳˍ ꓟ ꓕꓱ ꓟ ꓗꓪ ꓐꓰ ꓟꓽ ꓥ ꓠꓬ ꓪꓴ-ꓢ ꓔꓯ ꓪꓽ ꓪꓴꓽ ꓘꓳˍ ꓟ ꓟꓽ ꓥ ꓠꓬ ꓚꓲ ꓛꓬ ꓢꓯꓼ ꓪꓽ ꓗꓪ ꓚꓳ ꓚꓲ ꓛꓬ ꓓꓴꓽ ꓙꓽ ꓚꓱꓹ ꓗꓪ ꓚꓳ ꓠꓯ ꓠꓲ ꓦ ꓢꓯꓸ ꓡꓳ ꓫꓵꓽ ꓬꓲ ꓚꓱꓹ ꓟꓽ ꓙꓳˍ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓠꓽ ꓠꓲ ꓠꓴ ꓔꓯ ꓥꓪ ꓟꓽ ꓢꓷꓸ ꓟꓽ ꓐꓯ ꓖꓶ ꓡ ꓠꓹ ꓟ ꓟꓽ ꓐꓯ ꓪ ꓡꓰ ꓠꓹ ꓟ ꓠꓽ ꓠꓲ ꓣꓳ ꓪꓴ-ꓢ ꓔꓯ ꓪꓽ ꓪꓴꓽ ꓘꓳ ꓢꓲ ꓢꓲꓽ ꓫꓬ ꓟ ꓦ ꓔꓯ ꓪꓽ ꓪꓴꓽ ꓘꓳ ꓢꓲ ꓬꓲ ꓡꓰ ꓧꓪ ꓟ ꓚꓱꓹ ꓠꓯꓸꓼ ꓗꓪ ꓣꓳ ꓠꓽ ꓠꓲ ꓛꓳ ꓙꓳ ꓢꓯꓸ ꓔꓬ ꓙꓰ ꓡꓯ ꓐꓯ ꓢꓲ ꓕꓲ ꓖ ꓕꓲ ꓘꓶꓽ ꓤ ꓪꓴ-ꓢ ꓐꓯ ꓘꓶꓽ ꓗꓪ ꓐꓰ ꓬꓰ-ꓢꓴ ꓢꓯꓸ ꓬꓲꓼ ꓡ ꓟ ꓐꓰ ꓬꓲ ꓔꓯ ꓙꓲ-ꓢꓴ ꓐꓴ ꓧꓪꓽ ꓗꓳ ꓓꓱ ꓬꓲ ꓢꓯꓼ ꓑ ꓙꓽ ꓕꓯ ꓧꓪꓽ ꓗꓳ ꓓꓱ ꓫꓵꓻ ꓢꓴ ꓢꓯꓸ ꓬꓲꓼ ꓡ ꓟ ꓐꓰ ꓦ ꓢꓯꓸ ꓬꓲꓼ ꓡ ꓟ ꓟꓸ ꓟꓲ ꓕꓲ ꓖ ꓕꓲ ꓘꓶꓽ ꓤ ꓙꓻ ꓡꓯꓽ ꓘꓳˍ ꓟ ꓠꓽ ꓠꓲ ꓔꓱ ꓗꓪ ꓛꓲ ꓥꓳ ꓥ꓿ ꓪꓴꓸ ꓡꓰ ꓠꓬꓲ ꓐꓯ ꓧꓶꓸ ꓬꓰ ꓠꓴ ꓟ ꓔꓯ ꓠꓽ ꓠꓲ ꓣꓳ ꓠꓽ ꓠꓲ ꓔꓱ ꓘꓪ ꓠꓬꓲ ꓠꓸ ꓔꓬ ꓢꓴ ꓠꓽ ꓠꓲ ꓮꓽ ꓘꓶꓸ ꓢꓷꓸ ꓓꓳ ꓫꓬꓼ ꓓꓰꓽ ꓥ ꓟ ꓑꓶꓸ ꓓꓴ ꓟꓽ ꓥ꓿ ꓪꓴꓸ ꓟ ꓠꓽ ꓠꓲ ꓗꓳ ꓐꓳ ꓣꓴ ꓦ ꓢꓲ ꓠꓲ ꓜꓳꓽˍ ꓟ ꓔꓯ ꓠꓽ ꓠꓲ ꓣꓳ ꓡꓰ ꓘꓴ ꓣꓴ ꓢꓲ ꓠꓲ ꓣꓳ ꓡꓰ ꓢꓲ ꓒꓽ ꓟꓽ ꓡ ꓔ ꓑꓳꓸ ꓣꓳ ꓛꓳ ꓫꓱꓽ ꓙꓰ ꓓꓴ ꓬꓰ ꓡꓯ ꓐꓯ ꓢꓲ ꓕꓲ ꓖ ꓕꓲ ꓘꓶꓽ ꓪꓴꓸ ꓡꓯꓽ ꓘꓳ ꓠꓲꓹ ꓫꓵˍ ꓟ ꓠꓽ ꓕꓲ ꓗꓪ ꓛꓲ ꓥꓳ ꓐꓯ ꓘꓶꓽ ꓶꓻ ꓤ ꓫꓱꓹ ꓤ ꓮꓽ ꓙꓵ ꓢꓲ ꓕꓲ ꓢꓲ ꓗꓪ ꓟꓶ ꓝꓲ꓿